ꓠꓲꓹ ꓟꓲ ꓟꓶꓼ ꓘꓶꓽ ꓗꓪ ꓕꓲ ꓡꓬ ꓐꓰ ꓣꓳ ꓐꓴ ꓪꓴ-ꓢ ꓔꓯ ꓫꓱꓸ ꓖꓶ ꓢꓲ ꓠꓲ ꓬꓲ ꓐꓯ ꓘꓶꓽ ꓠ ꓠꓹ ꓠꓹ ꓟ ꓬꓲ ꓙꓵꓻ ꓕꓱ ꓟ ꓔꓯ ꓘꓳ ꓣꓴ ꓟꓶ ꓗꓸ ꓠꓬꓲ ꓓ-ꓪꓴ ꓠꓽ ꓠꓲ ꓪꓴ-ꓢ ꓣꓱꓽ ꓛꓰ ꓔꓯ ꓫꓸ ꓟꓳ꓿ ꓠꓬꓲ ꓘꓶꓽ ꓠꓽ ꓠꓲ ꓕꓱ ꓗꓪ ꓟꓵꓽ ꓐꓱ ꓖꓶ ꓡ ꓢꓴ ꓟꓸ ꓒ ꓔꓯ ꓥ ꓟꓲ ꓮꓽ ꓘꓶꓸ ꓫꓸ ꓟꓳ ꓕꓲ ꓐꓯ ꓠꓲꓹ ꓫꓸ ꓡꓳ꓿ ꓖꓳ ꓟ ꓡꓰ ꓐꓰ ꓕꓲ ꓡꓬ ꓠꓲ ꓠꓴ ꓟ ꓫꓵꓽ ꓧꓪ ꓐꓴ ꓦꓲ ꓦ ꓟ ꓗꓴꓸ ꓠꓬꓲ ꓖꓶ ꓛꓲ ꓡ ꓔꓬ ꓐ꓿ ꓖꓳ ꓟ ꓑꓶꓸ ꓓꓴ ꓠꓲ ꓮꓸ ꓫꓵ ꓪꓴꓸ ꓠꓬ ꓐꓯ ꓔ ꓣꓳ ꓤꓶꓻ ꓦꓬꓼ ꓠꓬꓲ ꓟ ꓖꓶ ꓠꓲ ꓦ ꓒꓴ ꓕꓲ ꓦ ꓐꓯ ꓡꓰ ꓕꓲ ꓑꓹ ꓤ ꓕꓲ ꓫꓵꓽ ꓠꓽ ꓟ ꓔꓯ ꓕꓲ ꓑꓹ ꓤ ꓕꓲ ꓔ ꓟ ꓑꓶꓸ ꓓꓴ ꓠꓲ ꓮ ꓬꓲ ꓟꓳꓽ ꓖꓶ ꓠꓲ ꓬꓲ ꓐꓶꓽ ꓣꓳ ꓔꓲ ꓡꓯꓼ ꓫꓵ ꓡꓯꓼ ꓫꓵ ꓟꓳꓽ ꓡ ꓔꓬ ꓐꓷˍ ꓟꓶ ꓥ꓿ ꓖꓳ ꓟ ꓑꓶꓸ ꓓꓴ ꓠꓲ ꓦ ꓗꓪ ꓠꓽ ꓠꓲ ꓡꓯꓼ ꓫꓵ ꓡꓯꓼ ꓫꓵ ꓡꓯꓸ ꓡ ꓠꓬꓹ ꓖꓪ ꓐꓷˍ ꓐꓯ ꓓꓳ ꓟ ꓔꓯ ꓡꓯ ꓕꓱ ꓡꓱ ꓓꓵꓽ ꓙꓽ ꓟꓶ ꓔꓬ ꓠꓲ ꓠꓴ ꓟ ꓫꓵꓽ ꓧꓪ ꓐꓴ꓿ ꓖꓳ ꓟ ꓑꓶꓸ ꓓꓴ ꓠꓲ ꓠꓬꓲꓸ ꓠꓬꓲ ꓟꓶ ꓘꓶꓽ ꓗꓪ ꓣꓳ ꓐꓴ ꓪꓴ-ꓢ ꓐꓯ ꓘꓶꓽ ꓔꓯ ꓠ ꓠꓹ ꓘꓳ ꓣꓴ ꓠꓹ ꓟ ꓐꓱ ꓶ ꓠꓽ ꓠꓲ ꓟ ꓕꓲ ꓞꓳ ꓪꓴꓽ ꓕꓱ ꓢ ꓞꓲ ꓢ ꓞꓲ ꓗꓪ ꓟ ꓟꓸ ꓟꓲ ꓔꓯ ꓢꓳ ꓓꓴ ꓥ ꓪ꓿ ꓟꓸ ꓟꓲ ꓕꓱ ꓕꓲ ꓝꓲꓸ ꓔꓯ ꓓꓵꓽ ꓙꓽ ꓠꓬꓲ ꓕꓽ ꓠꓽ ꓠꓲ ꓔꓲ ꓗꓪ ꓥ ꓡꓲ ꓑ ꓕ ꓣ ꓥꓳ ꓡꓰ꓿ ꓮ ꓕꓽ ꓡꓰ ꓠꓲ ꓐꓯ ꓘꓶꓽ ꓕꓱ ꓕꓲ ꓝꓲꓸ ꓟ ꓔꓯ ꓬꓲ ꓵ ꓫꓬꓼ ꓳ ꓟ ꓑꓶꓸ ꓓꓴ ꓠꓲ ꓮꓽ ꓘꓶꓸ ꓠꓲꓹ ꓘꓪ ꓫꓵˍ ꓠꓲ ꓠꓴ ꓟ ꓫꓵꓽ ꓧꓪ ꓐꓴ꓿ ꓟ ꓕꓲ ꓞꓳ ꓪꓴꓽ ꓕꓱ ꓢ ꓞꓲ ꓢ ꓞꓲ ꓔꓯ ꓵ ꓓꓴ ꓥ ꓪ꓿ ꓢ ꓞꓲ ꓢ ꓞꓲ꓾ ꓠꓴ ꓪꓽ ꓠꓽ ꓪꓴ-ꓢ ꓗꓴꓷꓼ ꓐꓰ ꓬꓲ ꓙꓵꓻ ꓫꓬꓹ ꓟ ꓔꓯ ꓧꓶꓸ ꓕꓯ ꓧꓪꓹ꓿ ꓖꓳ ꓡꓱ ꓠꓬ ꓕꓱ ꓟꓬ ꓟ ꓮꓽ ꓙꓵ ꓠꓴ ꓪꓽ ꓔꓯ ꓖꓶ ꓡ ꓥꓳ꓿ ꓠꓴ ꓪꓽ ꓠꓽ ꓪꓴ-ꓢ ꓗꓴꓷꓼ ꓐꓰ ꓬꓲ ꓙꓵꓻ ꓫꓬꓹ ꓟ ꓔꓯ ꓧꓶꓸ ꓕꓯ ꓧꓪꓹ꓿ ꓖꓳ ꓡꓱ ꓠꓬ ꓕꓱ ꓟ ꓟꓬ ꓟ ꓮꓽ ꓙꓵ ꓠꓴ ꓪꓽ ꓔꓯ ꓖꓶ ꓡ ꓥꓳ꓿ ꓠꓬꓲꓸ ꓠꓬꓲ ꓐꓯ ꓘꓶ ꓕꓱ ꓕꓲ ꓘꓶꓽ ꓗꓪ ꓐꓰ ꓢꓳ ꓠꓲꓹ ꓫꓵˍ ꓟ ꓬꓲ ꓕꓲ ꓟꓴꓽ ꓠꓬ ꓡꓴꓽ ꓖꓶ ꓡ ꓟ ꓟꓸ ꓟꓲ ꓔꓯ ꓟꓳꓸ ꓢꓳ ꓓꓴ ꓥ ꓪ ꓠꓲ ꓠꓴ ꓟ ꓫꓵꓽ ꓧꓪ ꓐꓴ꓿ ꓡꓴꓽ ꓖꓶ ꓡ ꓐꓯˍ ꓟ ꓟꓸ ꓟꓲ ꓕꓱ ꓟ ꓔꓯ ꓟꓳꓸ ꓡꓯꓼ ꓫꓵ ꓓꓵꓽ ꓙꓽ ꓠꓬꓲˍ ꓕꓯ ꓮꓽ ꓟꓬꓹ ꓫꓵꓽ ꓗꓪ ꓡꓯꓼ ꓫꓵ ꓓꓵꓽ ꓙꓽ ꓛꓲ ꓡ꓿ ꓡꓴꓽ ꓘꓹ 12 ꓕꓱ 31 ꓝꓲꓸ ꓗꓪ ꓥ ꓟꓲ ꓕꓲ ꓘꓶꓽ ꓔꓲ ꓵ ꓢ ꓠꓲ 12 ꓕꓱ ꓟ 31 ꓝꓲꓸ ꓕꓱ ꓗꓪ ꓥ ꓟꓲ ꓮ ꓡꓲ ꓐꓯ ꓮꓽ ꓢꓳ ꓑ ꓡꓰ ꓔꓲ ꓐꓯ ꓔ ꓐꓷˍ ꓠꓴ ꓪꓽ ꓠꓽ ꓬꓲ ꓗꓴꓷꓼ ꓔꓯ ꓧꓪ꓿ ꓖꓳ ꓡꓱ ꓠꓬ ꓖꓳ ꓜꓴꓽ ꓕꓱ ꓟꓬ ꓟ ꓠꓴ ꓪꓽ ꓔꓯ ꓡꓴꓽ ꓖꓶ ꓡ ꓥꓳ ꓕꓱ ꓡꓱ ꓐꓰ ꓐꓱ ꓫꓬꓼ ꓐꓷˍ ꓠꓲ ꓠꓴ ꓟ ꓫꓵꓽ ꓧꓪ ꓐꓴ꓿ ꓠꓲꓸ ꓟꓲ ꓐꓯ ꓘꓶ ꓕꓱ ꓟ ꓔꓯ ꓓꓵꓽ ꓙꓽ ꓛꓲ ꓡ ꓕꓯ ꓟꓶ ꓥ꓿ ꓪꓰ ꓛꓲˍ ꓟ ꓗꓪ ꓮꓳ ꓟ ꓞꓳ ꓟꓳꓽ ꓕꓲ ꓣꓳ ꓚ ꓟꓸ ꓖꓶ ꓡ ꓠꓲ ꓠꓴ ꓟ ꓫꓵꓽ ꓧꓪ ꓐꓴ꓿ ꓪꓴꓸ ꓟ ꓐꓯ ꓟꓸ ꓖꓴ ꓢ ꓠꓲ ꓬꓲ ꓠꓽ ꓠꓲ ꓕꓲ ꓠꓶꓸ ꓔ ꓕꓽ ꓡꓰ ꓤ ꓛꓵꓽ ꓥ ꓟ ꓑꓶꓸ ꓓꓴ ꓠꓲ ꓟꓽ ꓥ꓿ ꓜꓻ ꓟꓽ ꓜꓽ ꓪ ꓟ ꓟꓵꓽ ꓘꓶꓽ ꓘꓳ ꓬꓰˍ ꓟ ꓦꓬꓼ ꓠꓬꓲ ꓗꓪ ꓜꓻ ꓟꓽ ꓜꓽ ꓪ ꓢꓲ ꓠꓲ ꓗꓴ ꓦꓬꓼ ꓗꓷ ꓕꓽ ꓠꓽ ꓠꓲ ꓖꓳ ꓐ ꓛꓲ ꓕꓽ ꓠꓴ ꓪꓽ ꓞꓳ ꓤ ꓟ ꓣꓴˍ ꓡꓰ ꓟꓽ ꓐꓯ ꓢꓲ ꓠꓲ ꓣꓴˍ ꓡ ꓕꓽ ꓠꓽ ꓠꓲ ꓜꓻ ꓟ ꓕꓲ ꓘꓶꓽ ꓜꓻ ꓟ ꓠꓽ ꓠꓲ ꓕꓲ ꓤꓶꓻ ꓖꓴ ꓟ ꓔꓯ ꓡꓶꓼ ꓩꓴ ꓕꓽ ꓠꓽ ꓠꓲ ꓡꓯꓽ ꓧꓪꓹ ꓫꓵ ꓐꓴ ꓢꓲ ꓢ ꓦꓬꓼ ꓢ ꓠꓬꓲ ꓟꓽ ꓧꓪꓸ ꓛꓲ ꓐꓷˍ ꓙꓳ꓿ ꓮ ꓕꓽ ꓢ ꓦꓬꓼ ꓢ ꓠꓬꓲ ꓟ ꓘꓴꓽ ꓗꓪ ꓟꓽ ꓧꓪꓸ ꓛꓲ ꓢꓲ ꓓꓳꓽ ꓠꓬꓹ ꓓꓴ ꓟ ꓗꓪ ꓮꓸ ꓔꓲꓸ ꓤ ꓔꓲꓸ ꓢ ꓦꓬꓼ ꓛꓲ ꓕꓽ ꓢꓯꓸ ꓡꓳ ꓟꓽ ꓐꓯ ꓢꓲ ꓬꓲ ꓠꓬꓹ ꓓꓴ ꓟ ꓗꓪ ꓠꓽ ꓠꓲ ꓡꓯꓽ ꓧꓪꓹ ꓕꓲ ꓡꓶꓽ ꓡꓶꓽ ꓗꓷ ꓠꓲ ꓢꓯꓼ ꓐꓽ ꓢꓲ ꓮꓽ ꓡ ꓫꓵ ꓗꓷ ꓡꓳ ꓕꓱ ꓡꓱ ꓐꓯˍ꓿ ꓪꓴꓸ ꓔ ꓠꓽ ꓠꓲ ꓬꓲ ꓕꓲ ꓞꓲꓼ ꓟ ꓗꓪ ꓠꓽ ꓠꓲ ꓤ ꓛꓵꓽ ꓥ ꓟ ꓑꓶꓸ ꓓꓴ ꓬꓲ ꓠꓬꓹ ꓓꓴ ꓕꓲ ꓦꓲ ꓟ ꓐꓴ ꓞꓶꓽ ꓖꓪꓽ ꓪ ꓡꓰ ꓬꓲ ꓟꓽ ꓖꓪꓽ ꓪ꓿ ꓮꓸ ꓓꓲꓽ ꓫꓸ ꓟ ꓑꓶꓸ ꓓꓴ ꓠꓲ ꓟꓽ ꓥ꓿ ꓢꓲ ꓠꓲ ꓐꓴ ꓞꓶꓽ ꓟ ꓐꓴ ꓖꓪꓽ ꓐꓯ ꓕꓽ ꓠꓽ ꓬꓲ ꓠꓲꓽ ꓠꓲ ꓗꓷꓹ ꓖꓪꓽ ꓓꓴꓽ ꓢꓲ ꓠꓲ ꓟꓽ ꓪꓳꓹ ꓤ ꓟꓬ ꓐꓬ ꓓꓳ ꓠꓬꓹ ꓙꓳ ꓠꓲ ꓠꓴ ꓟ ꓫꓬꓹ ꓧꓪ ꓐꓴ꓿ ꓪꓴꓸ ꓔ ꓠꓽ ꓠꓲ ꓓꓶꓽ ꓓꓴ ꓟ ꓮ ꓕꓽ ꓟꓽ ꓓꓶꓽ ꓔꓲꓸ ꓓꓴ ꓟ ꓮ ꓕꓽ ꓟꓽ ꓔꓲꓸ ꓕꓳ ꓶ ꓐꓯ ꓢꓳ ꓟꓽ ꓪ ꓕꓲ ꓗꓹ ꓓꓴ ꓦꓬꓼ ꓠꓬꓲ ꓪꓴꓸ ꓡꓰ ꓗꓳꓸ ꓡ ꓢꓲ ꓠꓲ ꓗꓸ ꓠꓯꓸ ꓠꓽ ꓠꓲ ꓦꓲ ꓢꓲ ꓒꓽ ꓕꓲ ꓟ ꓪ ꓪ ꓠꓲ ꓡꓯꓽ ꓧꓪꓹ ꓜꓲ ꓒꓶꓽ ꓘꓰꓽ ꓕꓲ ꓪꓴꓸ ꓧꓪ ꓪ ꓐꓴ ꓢꓲ ꓠꓲ ꓓꓶꓽ ꓗꓹ ꓐꓯ ꓗꓹ ꓫꓵꓽ ꓠꓽ ꓬꓲ ꓧꓶꓽ ꓕꓲ ꓞꓳ ꓔ ꓙꓳ꓿ ꓤ ꓠꓴ ꓟ ꓐꓯ ꓬꓲ ꓔꓯ ꓖꓶ ꓦ ꓓꓴ ꓤ ꓠꓴ ꓟ ꓖꓶ ꓠꓬꓲꓽ ꓢ ꓣꓳ ꓙꓳ ꓙꓳ꓿ ꓮ ꓬꓲ ꓕꓲ ꓕꓲ ꓕꓳ ꓠꓽ ꓠꓲ ꓤ ꓠꓴ ꓕꓲ ꓕꓲ ꓜꓴ ꓟ ꓔꓯ ꓛꓬ ꓦꓲ ꓢꓲ ꓥ ꓠꓽ ꓠꓲ ꓫꓵꓻ ꓗꓹ ꓬꓰ ꓐꓯ ꓠꓲ ꓓꓵꓽ ꓙꓽ ꓗꓷ ꓐꓯ ꓠꓽ ꓠꓲ ꓬꓲ ꓔꓯ ꓮ ꓡꓲ ꓐꓯ ꓡ ꓕꓽ ꓕꓽ ꓠꓴ ꓠꓽ ꓬꓲ ꓠꓲꓽ ꓟ ꓘꓴꓽ ꓠꓯꓸꓼ ꓗꓪ ꓮ ꓡꓲ ꓓꓵꓽ ꓙꓽ ꓛꓲ ꓡ ꓐꓯ ꓕꓽ ꓕꓱ ꓠꓴ ꓡꓰ ꓜꓽ ꓛꓲꓽ ꓓꓳ ꓕꓽ ꓮꓸ ꓓꓲꓽ ꓔꓲ ꓫꓸ ꓙꓳ ꓡꓰ꓿ ꓠꓴ ꓜꓽ ꓠꓴ ꓔꓯ ꓘꓳꓽ ꓠ ꓜꓽ ꓛꓲꓽ ꓓꓳ ꓠꓹ ꓟ ꓐꓱ ꓶ ꓕꓽ ꓓꓵꓽ ꓙꓽ ꓐꓯ ꓠꓲ ꓓꓵꓽ ꓙꓽ ꓡꓳ ꓙꓳ꓿ ꓪꓴꓸ ꓕꓽ ꓠꓽ ꓠꓲ ꓕꓱ ꓡꓰ ꓜꓲꓽ ꓠꓽ ꓕꓱ ꓡꓰ ꓜꓲꓽ ꓕꓱ ꓡꓰ ꓜꓲꓽ ꓠꓽ ꓕꓱ ꓡꓰ ꓜꓲꓽ ꓗ ꓬꓰ ꓙꓳ꓿ ꓪꓴꓸ ꓟ ꓑꓶꓸ ꓓꓴ ꓠꓲ ꓕꓲ ꓧꓪꓹ ꓜꓳꓽ ꓕꓽ ꓠꓽ ꓠꓲ ꓟꓶ ꓥ ꓣꓳ ꓦꓲ ꓬꓲ ꓦꓲ ꓒ ꓕꓲ ꓚꓬꓴ ꓟ ꓠꓽ ꓠꓲ ꓧꓪꓽ ꓞꓶꓻ ꓟ ꓗꓷ ꓢꓲ ꓠꓲ ꓫꓸ ꓫꓸ ꓡꓱ ꓤ ꓠꓲ ꓛꓪꓽ ꓞꓽ ꓛꓬ ꓩꓴ ꓣꓳ ꓐꓳ ꓪꓴꓸ ꓕꓽ ꓠꓽ ꓠꓲ ꓮꓽ ꓠꓯꓹ ꓜꓽ ꓛꓲꓽ ꓐꓲ ꓕꓴꓽ ꓐꓴ ꓡꓰ ꓐꓯ ꓢꓲ ꓠꓲ ꓬꓲ ꓠꓬ ꓠꓲ ꓞꓽ ꓩꓴꓽ ꓟ ꓗꓪ ꓬꓲ ꓔꓯ ꓧꓪꓽ ꓞꓶꓻ ꓟ ꓗꓷ ꓦ ꓓꓴ ꓥꓳ ꓡꓰ ꓕꓲ ꓢꓯꓸ ꓤ ꓙꓳˍ ꓙꓳ꓿ ꓳ ꓟ ꓠꓲ ꓮꓸ ꓡꓴꓽ ꓖꓳ ꓟ ꓗꓪ ꓗꓷ ꓢꓲ ꓠꓲ ꓛꓪꓽ ꓐꓯ ꓠꓲ ꓠꓸ ꓠꓴ ꓤ ꓕꓲ ꓘꓶꓽ ꓔꓲ ꓖꓱ ꓗꓹꓳ ꓐꓯ ꓢꓲ ꓠꓲ ꓮꓸ ꓙꓵ ꓟ ꓕꓲ ꓞꓽ ꓩꓴꓽ ꓗꓷ ꓢꓲ ꓠꓲ ꓛꓬ ꓦ ꓠꓲ ꓡꓯꓽ ꓧꓪ ꓮ ꓑ ꓕꓽ ꓚ ꓝꓲꓸ ꓟ ꓔꓯ ꓛꓳꓽ ꓕꓽ ꓠꓽ ꓠꓲ ꓮ ꓡꓲ ꓗꓹ ꓬꓰ ꓐꓯ ꓕꓽ ꓠꓲ ꓥ ꓕꓱ ꓡꓱ ꓑ ꓧꓳꓽ ꓗꓷ ꓕꓽ ꓠꓽ ꓧꓪꓽ ꓞꓶ ꓙꓳ ꓙꓳ ꓕꓲ ꓡꓴꓽ ꓟ ꓧꓪꓽ ꓞꓶ ꓙꓳ ꓑꓶꓸ ꓡꓳ ꓐꓷˍ ꓙꓳ ꓠꓲ ꓠꓴ ꓟ ꓫꓬꓹ ꓧꓪ ꓐꓴˍ ꓡꓰ ꓬꓲ ꓠꓲ ꓕꓲ ꓚ ꓟꓸ ꓡ ꓗꓷ ꓠꓲ ꓘꓪ ꓫꓬꓹ ꓪꓴꓸ ꓟ ꓑꓶꓸ ꓓꓴ ꓠꓲ ꓡꓴꓽ ꓖꓶ ꓡ ꓥꓳ ꓐꓯ ꓓꓴ ꓟ ꓕꓲ ꓕꓲ ꓘꓶꓽ ꓔꓯ ꓣꓴ ꓠꓲꓹ ꓫꓵ ꓢꓲ ꓠꓲ ꓐꓯ ꓘꓶꓽ ꓕꓱ ꓟ ꓔꓯ ꓟꓸ ꓖꓶ ꓠꓲꓹ ꓫꓵ ꓫꓬꓼ ꓠꓲ ꓟꓲ ꓪꓴꓸ ꓔ ꓠꓽ ꓠꓲ ꓬꓲ ꓔꓯ ꓠꓽ ꓠꓲ ꓟꓶ ꓥ ꓞꓽ ꓩꓴ ꓪꓴꓸ ꓟ ꓗꓪ ꓠꓽ ꓠꓲ ꓮꓸ ꓙꓬ ꓗꓷ ꓦ ꓧꓪꓽ ꓞꓶꓻ ꓟ ꓔꓯ ꓢꓯꓸ ꓙꓳ ꓑꓶꓸ ꓓꓴ ꓛꓬ ꓐꓯ ꓠꓲ ꓠꓸ ꓠꓴ ꓤ ꓖꓴ ꓬꓰ ꓪꓴ ꓕꓲ ꓕꓳ ꓠꓽ ꓐꓯ ꓢꓲ ꓩꓴ ꓗꓷ ꓠꓲ ꓧꓪꓽ ꓞꓶꓻ ꓙꓲ ꓙꓳ ꓑꓶꓸ ꓦ ꓡꓳ ꓐꓳ ꓢꓲ ꓠꓲ ꓬꓲ ꓤꓶꓻ ꓦꓬꓼ ꓠꓬꓲ ꓠꓯꓸꓼ ꓗꓪ ꓠꓽ ꓠꓲ ꓟꓶ ꓥ ꓪꓴꓸ ꓟ ꓠꓲ ꓮꓽ ꓟꓯꓹ ꓤ ꓔꓲ ꓤ ꓪꓽ ꓡꓰ ꓢ ꓙꓳ ꓠꓲ ꓠꓴ ꓟ ꓫꓬꓹ ꓧꓪ ꓐꓴ ꓪꓴꓸ ꓔ ꓫꓸ ꓘꓳ ꓟꓶ ꓘꓳ ꓓꓳ ꓡ ꓟ ꓦꓬꓼ ꓠꓬꓲ ꓗꓪ ꓛꓲ ꓡ ꓕꓽ ꓠꓽ ꓳ ꓫꓸ ꓒꓴ ꓟ ꓘꓶ ꓕꓲ ꓐꓳ ꓔꓲ ꓐꓽ ꓪ ꓙꓳ꓿ ꓪꓴꓸ ꓔ ꓠꓽ ꓠꓲ ꓖꓪꓽ ꓟ ꓡꓰ ꓠꓲ ꓢ ꓑꓲ ꓔꓲ ꓐꓽ ꓪ ꓙꓳ꓿ ꓪꓴꓸ ꓔ ꓠꓽ ꓠꓲ ꓪꓴꓸ ꓡꓯꓼ ꓪ ꓓꓴ ꓟ ꓔꓯ ꓠꓽ ꓠꓲ ꓟꓽ ꓥ꓿ ꓪꓴ-ꓢ ꓠꓲ ꓔꓲ ꓬꓲ ꓔꓯ ꓡꓴꓽ ꓖꓶ ꓡ ꓐꓴ ꓢꓲ ꓠꓲ ꓳ ꓫꓸ ꓟ ꓠꓽ ꓟꓽ ꓥ꓿ ꓬꓲ ꓐꓽ ꓟꓶ ꓕꓲ ꓠꓬꓲ ꓗꓪ ꓐꓰ ꓪꓴꓸ ꓔꓴ ꓢꓲ ꓠꓲ ꓘꓳ ꓡꓳꓹ ꓬꓰ ꓓ ꓓꓶꓽ ꓖꓶ ꓪꓴ-ꓢ ꓠꓲ ꓬꓲ ꓔꓯ ꓶꓼ ꓤ ꓫꓱꓹ ꓤ ꓟ ꓕꓲ ꓵ ꓟꓽ ꓞ ꓕꓲ ꓵ ꓮ ꓠꓬ ꓔꓲ ꓤ ꓡꓰ ꓙꓳ ꓮ ꓠꓬ ꓔꓲ ꓤ ꓡꓰ ꓙꓳ ꓗ ꓢꓲ ꓠꓲ ꓕꓲ ꓘꓳ ꓡꓱꓸ ꓗꓪ ꓙꓽ ꓪ ꓡꓰ ꓚꓰꓼ ꓙꓳ꓿ ꓪꓴꓸ ꓔ ꓠꓽ ꓠꓲ ꓮ ꓡꓲ ꓐꓯˍ ꓐꓯ ꓕꓽ ꓠꓽ ꓠꓲ ꓬꓲ ꓠꓲ ꓐꓯ ꓓꓴ ꓟ ꓠꓽ ꓠꓲ ꓥ ꓢ ꓟ ꓐꓴ ꓕꓲ ꓜꓴˍ ꓡꓰ ꓮ ꓪꓴꓽ ꓟ ꓐꓴ ꓠꓽ ꓠꓲ ꓫꓸ ꓓꓴ ꓟ ꓔꓯ ꓠꓽ ꓠꓲ ꓙꓲ ꓚꓬ ꓠꓬꓲˍ ꓟꓽ ꓞꓲ ꓫꓸ ꓗꓷ ꓟ ꓑꓶꓸ ꓓꓴ ꓠꓲ ꓬꓲꓻ ꓙꓬ ꓖꓶ ꓠꓲ ꓧꓪꓽ ꓞꓶ ꓑꓶꓸ ꓣꓳ ꓫꓵꓽ ꓪꓴ-ꓢ ꓠꓲ ꓪꓴꓸ ꓡꓰ ꓑꓶꓸ ꓬꓰ ꓝꓲ ꓢꓲ ꓠꓲ ꓧꓪꓽ ꓞꓶ ꓤ ꓖꓶ ꓠꓸ ꓠꓴ ꓤ ꓖꓶ ꓜꓽ ꓠꓬꓲ ꓟꓽ ꓥ ꓐꓯ ꓕꓱ ꓡꓱ ꓐꓯˍ꓿ ꓪꓴꓸ ꓔ ꓳ ꓫꓸ ꓟ ꓖꓶ ꓠꓲ ꓮꓽ ꓢꓳ ꓑ ꓐꓯ ꓡꓰ ꓐꓯ ꓕꓲ ꓘꓳꓼ ꓡꓱꓸꓼ ꓗꓪ ꓬꓲ ꓔꓯ ꓠꓽ ꓠꓲ ꓮ ꓠꓬ ꓔꓲꓸ ꓡꓲꓸ ꓔꓲꓸ ꓖꓴ ꓟꓽ ꓓ꓾ ꓮ ꓠꓬ ꓜꓽ ꓡꓲꓸ ꓜꓽ ꓖꓴ ꓟꓽ ꓓ꓾ ꓖꓪꓽ ꓟ ꓢ ꓑꓲ ꓤ ꓟ ꓕꓲ ꓘꓳꓼ ꓡꓳꓹ ꓬꓲ ꓗꓳꓸ ꓐꓽ ꓡꓰ ꓙꓽ ꓖꓴ ꓙꓳ꓿ ꓪꓴꓸ ꓡꓰ ꓗ ꓡ ꓢ ꓮ ꓠꓯ ꓕꓲ ꓣꓳ ꓟ ꓠꓽ ꓮ ꓡꓲ ꓗꓪ ꓚꓴꓸ ꓕꓲ ꓠꓬ ꓔꓲ ꓪ ꓜꓽ ꓚꓬꓼ ꓟꓴ ꓐꓯ ꓠꓲ ꓖ ꓡꓯ ꓖ ꓙꓲ-ꓢꓴ ꓡꓰ ꓠꓲ ꓮ ꓬꓰ ꓔ ꓓꓶꓽ ꓪꓴ-ꓢ ꓠꓲ ꓬꓲ ꓔꓯ ꓶꓼ ꓤ ꓫꓱꓹ ꓤ ꓟ ꓪꓴꓸ ꓡꓰ ꓖꓶ ꓡ ꓐꓷˍ ꓙꓳ ꓐꓳ꓿ ꓪꓴꓸ ꓔ ꓠꓽ ꓠꓲ ꓘꓳꓼ ꓫꓵꓽ ꓟ ꓛꓲ ꓡ ꓐꓯ ꓠꓽ ꓠꓸ ꓒꓵꓽ ꓤ ꓟ ꓔꓲꓸ ꓤ ꓐꓯ ꓮꓸ ꓫꓵ ꓟꓽ ꓔꓲꓸ ꓤ ꓫꓬꓼ ꓠꓲ ꓮꓽ ꓢꓳꓸ ꓑ ꓔꓯ ꓖꓶ ꓫꓵꓽ ꓖꓪꓽ ꓤ ꓟ ꓔꓲꓸ ꓢꓲ ꓠꓲ ꓥꓪ ꓡꓰ ꓖꓪꓽ ꓤ ꓟ ꓔꓲꓸ ꓢꓲ ꓠꓲ ꓮꓽ ꓢꓳꓸ ꓑ ꓙꓳˍ ꓓꓴ ꓟ ꓖꓪꓽ ꓤ ꓖꓳ ꓟ ꓠꓽ ꓠꓲ ꓮ ꓠꓯ ꓛꓸ ꓞꓽ ꓛꓬ ꓜꓽ ꓪ ꓠ ꓔ ꓓꓶꓽ ꓖꓶ ꓪꓴ-ꓢ ꓠꓲ ꓬꓰ ꓖꓳ ꓡ ꓚꓬꓹ ꓐꓷˍ ꓙꓳ꓿ ꓥꓳ ꓠꓲ ꓠꓴ ꓟ ꓫꓬꓹ ꓧꓪ ꓐꓴ ꓖꓳ ꓟ ꓔꓯ ꓢꓳ ꓢꓲ ꓠꓲ ꓠꓲꓸ ꓟꓲ ꓢ-ꓡꓳ-ꓩ ꓗꓪ ꓟ ꓟꓶꓽ ꓛꓵꓽ ꓟ ꓟꓸ ꓟꓲ ꓔꓯ ꓢꓳ ꓓꓴ ꓥ ꓪ꓿ ꓢ-ꓡꓳ-ꓩ ꓗꓪ ꓟꓶꓽ ꓛꓵꓽ ꓟ ꓕꓱ ꓟ ꓟꓸ ꓟꓲ ꓔꓯ ꓢꓳ ꓕꓽ ꓠꓽ ꓠꓲ ꓕꓲ ꓪ ꓔꓲ 17 ꓕꓱ 8 ꓝꓲꓸ ꓗꓪ ꓐꓰ 16 ꓝꓲꓸ ꓗꓪ ꓡꓳꓸ ꓠꓬꓲˍ ꓕꓯ ꓬꓲ-ꓡꓲ-ꓬ ꓦꓬꓼ ꓠꓬꓲ ꓗꓪ ꓠꓽ ꓠꓲ ꓟꓶꓽ ꓥ꓿ ꓬꓲꓻ ꓙꓬ ꓫꓱ ꓡꓯꓹ ꓟ ꓦꓬꓼ ꓠꓬꓲ ꓛꓲ ꓡ ꓟ ꓑꓶꓸ ꓓꓴ ꓠꓲ ꓖꓳ ꓕꓯ ꓬꓰ ꓧꓳꓽ ꓧꓪ ꓡꓰ ꓬꓲ-ꓡꓲ-ꓬ ꓔꓯ ꓕꓱ ꓡꓱ ꓐꓯˍ ꓙꓳ꓿ ꓢꓲ-ꓓꓳ ꓟꓵꓽ ꓢ-ꓡꓳ-ꓩ ꓡꓳ ꓒꓱ ꓗꓪ ꓙꓰ ꓠꓴ ꓔꓯ ꓦꓵꓻ ꓙ ꓠꓹ ꓟ ꓟꓶꓽ ꓛꓵꓽ ꓟ ꓕꓲ ꓣꓳ ꓔꓯ ꓕꓵꓼ ꓪꓽ ꓖꓶˍ ꓥꓳ ꓕꓱ ꓡꓱ ꓐꓯˍ ꓙꓳ꓿ ꓪꓴꓸ ꓔ ꓠꓽ ꓠꓲ ꓪꓴꓸ ꓡꓰ ꓖꓶ ꓗꓷ ꓟ ꓡꓰ ꓐꓰ ꓕꓲ ꓡꓬ ꓕꓲ ꓑ ꓟꓷꓽ ꓠꓷꓹ ꓝꓸ ꓒ ꓬꓲ-ꓡꓲ-ꓬ ꓠꓽ ꓠꓲ ꓟꓽ ꓥ꓿ ꓢ-ꓡꓳ-ꓩ ꓗꓪ ꓙꓰ ꓠꓹ ꓟ ꓐꓱ ꓶ ꓬꓲ ꓚ ꓠꓬꓹ ꓕꓽ ꓡꓳ ꓒꓱ ꓗꓹ ꓘꓶꓽ ꓟ ꓗꓪ ꓢꓲ ꓚꓳ ꓖꓳ ꓠꓬ ꓠꓴ ꓟꓶꓽ ꓛꓵꓽ ꓟ ꓔꓯ ꓟꓳꓻ ꓡꓰꓳ ꓕꓱ ꓡꓱ ꓐꓯˍ꓿ ꓢ-ꓡꓳ-ꓩ ꓗꓪ ꓟꓶꓽ ꓛꓵꓽ ꓟ ꓟꓸ ꓟꓲ ꓕꓱ ꓟ ꓠꓽ ꓠꓲ ꓟꓸ ꓒ ꓣꓸ ꓠꓬꓲ ꓠꓲ ꓮꓽ ꓟꓬꓹ ꓔꓱꓹ ꓣꓳ ꓐꓴ ꓔꓯ ꓚ ꓟꓸ ꓖꓶ ꓗꓷ꓿ ꓪꓴꓸ ꓡꓰ ꓡ ꓐꓯ ꓖꓶ ꓠꓲꓸ ꓟꓲ ꓡꓴꓽ ꓖꓶ ꓡ ꓟ ꓟꓸ ꓟꓲ ꓕꓱ ꓟ ꓔꓯ ꓐꓯ ꓕꓽ ꓠꓽ ꓠꓲ ꓚꓽ ꓚꓽ ꓔꓲ ꓥ ꓖꓶ ꓕꓱ ꓟ ꓔꓯ ꓓꓵꓽ ꓙ ꓛꓲ ꓡꓳ꓿ ꓪꓴꓸ ꓕꓽ ꓠꓽ ꓠꓲ ꓮ ꓡꓲ ꓐꓯ ꓖꓴˍ ꓐꓯ ꓕꓽ ꓠꓽ ꓠꓲ ꓬꓲ-ꓡꓲ-ꓬ ꓠꓲ ꓟꓵꓽ ꓛꓵꓽ ꓟ ꓖꓳ ꓟ ꓔꓯ ꓒ ꓟꓳ ꓬꓰ ꓕꓽ ꓠꓽ ꓠꓲ ꓥꓪ ꓔꓯ ꓬꓲꓻ ꓙꓬ ꓔꓲ ꓤ ꓖꓶ ꓓꓳ ꓡꓰ ꓟ ꓕꓱ ꓡꓱ ꓐꓯ ꓖꓴˍ ꓙꓳ꓿ ꓪꓴꓸ ꓮꓸ ꓙꓬ ꓖꓶ ꓓꓳ ꓖꓼ ꓠꓯꓸ ꓖꓯ ꓥꓳ ꓡꓰ ꓮꓸ ꓙꓬ ꓠꓽ ꓖꓴ ꓓꓳ ꓖꓼ ꓠꓯꓸ ꓖꓯ ꓐꓯ ꓢꓲ ꓠꓲ ꓮꓸ ꓙꓬ ꓣꓴ ꓬꓰ ꓠꓹ ꓟ ꓐꓱ ꓶ ꓕꓲ ꓕꓳ ꓒ ꓕꓳ ꓖꓶ ꓕꓽ ꓠꓽ ꓟꓶ ꓥ꓿ ꓳ ꓟꓽ ꓥ ꓢꓲꓽ ꓟꓽ ꓥ ꓢꓲꓽ ꓥ ꓔꓯ ꓖꓶ ꓠꓸ ꓒꓵꓽ ꓤ ꓟ ꓔꓲ ꓒꓵꓽ ꓢꓲ ꓠꓲ ꓔꓯꓹ ꓪꓴꓽ ꓡꓯ ꓐꓳ ꓕꓱ ꓡꓱ ꓐꓯˍ꓿ ꓪꓴꓸ ꓔ ꓠꓲ ꓮ ꓥ ꓡ ꓠꓲ ꓪꓴ-ꓢ ꓔꓯ ꓪꓵꓽ ꓙꓳ ꓢꓲ ꓠꓲ ꓢꓯꓸ ꓔꓬ ꓟ ꓪꓴ-ꓢ ꓔꓯ ꓪꓵꓽ ꓙꓳ ꓢꓲ ꓥ ꓠꓴ ꓔꓯ ꓕꓲ ꓘꓶꓽ ꓐꓯ ꓶ ꓓꓴ ꓥ꓿ ꓥ ꓔꓯ ꓠꓽ ꓠꓲ ꓫꓪ ꓟ ꓠꓽ ꓠꓲ ꓕꓲ ꓢꓯꓸ ꓡꓰ ꓙꓳ ꓫꓬ꓿ ꓧꓪꓽ ꓞꓶ ꓖꓶ ꓠꓲ ꓮꓽ ꓛꓬ ꓞꓶ ꓖꓶ ꓕꓲ ꓗꓷ ꓡꓰ ꓙꓳ ꓫꓬ꓿ ꓳ ꓟ ꓜꓽ ꓖꓶ ꓕꓽ ꓠꓽ ꓠꓲ ꓥ ꓠꓴ ꓠꓽ ꓥ ꓠꓴ ꓠꓬꓲ ꓟꓸ ꓡ ꓠꓽ ꓕꓱ ꓡꓱ ꓫꓵꓻ ꓓꓴ ꓔꓯ ꓗꓹ ꓬꓲ ꓦꓳ ꓫꓵꓽ ꓥ꓿ ꓳ ꓟ ꓑꓶꓸ ꓓꓴ ꓠꓲ ꓠꓴ ꓠꓲ ꓐꓯ ꓪ ꓡꓰ ꓔꓲ ꓮ ꓪꓴꓸ ꓡꓰ ꓡ ꓐꓯ ꓖꓶ ꓠꓲ ꓟꓽ ꓛꓵ ꓥ ꓐꓯ ꓪ ꓡꓰ ꓔꓲ ꓬꓲ ꓕꓽ ꓙꓽ ꓫꓸ ꓟ ꓕꓱ ꓡꓱ ꓐꓯˍ ꓙꓳ꓿ ꓪ ꓕꓽ ꓪꓴꓸ ꓡꓰ ꓐꓯ ꓖꓶ ꓗꓷ ꓠꓽ ꓠꓲ ꓳ ꓥꓳ ꓪꓴꓸ ꓐꓯ ꓠꓽ ꓠꓲ ꓐꓯ ꓢꓲ ꓠꓲ ꓬꓲꓻ ꓙꓬ ꓥ ꓟꓲ ꓔꓯꓹ ꓪꓴꓽ ꓡ꓿ ꓪꓴꓸ ꓔ ꓢꓲ ꓠꓲ ꓟꓽ ꓥ ꓮꓽ ꓢꓳ ꓑ ꓢꓪꓸ ꓕꓲ ꓡꓯꓼ ꓝꓳꓸ ꓤ ꓙꓳˍ ꓟ ꓐꓰ ꓧꓪꓽ ꓮꓽ ꓛꓬ ꓞꓶꓻ ꓮꓸ ꓔꓲꓸ ꓤ ꓙꓳˍ ꓟ ꓥꓳ ꓢꓲ ꓖꓴꓽ ꓗꓷ ꓕꓽ ꓟꓷꓽ ꓠꓷꓹ ꓝꓸ ꓢꓴ ꓔꓯ ꓖꓴꓽ ꓗꓷ ꓟ ꓡꓰ ꓐꓰ ꓟꓶꓽ ꓦ ꓦ ꓡ ꓟ ꓦꓬꓼ ꓠꓬꓲ ꓗꓪ ꓛꓲ ꓬꓲ ꓪꓽ ꓠꓬꓲꓽ ꓢ ꓟꓸ ꓡ ꓠꓬ ꓖꓳ ꓟ ꓔꓯ ꓜꓽ ꓢꓲ ꓠꓬꓲ ꓗꓳ ꓓꓵꓽ ꓦꓵ ꓓꓴ ꓬꓰˍ ꓡꓳ ꓕꓱ ꓡꓱ ꓐꓯˍ꓿ ꓖꓳ ꓟ ꓡꓰ ꓐꓰ ꓮꓽ ꓢꓳ ꓑ ꓤ ꓪꓴꓸ ꓟ ꓠꓲ ꓐꓯ ꓪ ꓡꓰ ꓟꓽ ꓥ꓿ ꓬꓲ ꓠꓽ ꓠꓲ ꓫꓸ ꓟꓽ ꓠ ꓬꓰ ꓢꓲ ꓠꓲ ꓜꓲꓽ ꓟꓽ ꓠ ꓬꓰ ꓢꓲ ꓫꓵꓻ ꓡ ꓓꓴ ꓬꓳ ꓫꓵꓻ ꓐꓯ ꓠꓲ ꓙꓽ ꓟꓶ ꓗꓷ ꓕꓽ ꓠꓽ ꓠꓲ ꓠꓴ ꓤ ꓠꓴ ꓟ ꓤ ꓛꓲ ꓓꓴ ꓠꓴ ꓡꓰ ꓓꓰꓽ ꓔꓲ ꓫꓸ ꓙꓵ ꓦ ꓓꓴ ꓠꓴ ꓤ ꓠꓴ ꓖꓶ ꓕꓲ ꓡꓰ ꓔꓲ ꓗ ꓡ ꓐꓯ ꓐꓯ ꓢꓲ ꓠꓲ ꓐꓯ ꓗꓷ ꓟ ꓑꓶꓸ ꓓꓴ ꓠꓲ ꓟꓽ ꓥ꓿ ꓬꓲ ꓖꓶ ꓠꓲ ꓕꓲ ꓡꓰ ꓔꓲ ꓕꓲ ꓡꓰ ꓪꓴ-ꓢ ꓔꓯ ꓡꓰ ꓓꓰꓽ ꓬꓲ ꓤꓶꓻ ꓦꓬꓼ ꓠꓬꓲ ꓟ ꓪꓴ-ꓢ ꓔꓯ ꓡꓰ ꓓꓰꓽ ꓬꓲ ꓠꓬꓲ ꓟ ꓑꓶꓸ ꓓꓴ ꓠꓲ ꓳ ꓫꓸ ꓕꓲ ꓐꓳ ꓟ ꓠꓽ ꓗꓪ ꓟꓽ ꓘꓳꓼ ꓡꓳꓹ ꓬꓰ ꓔ ꓓꓶꓽ ꓙꓽ ꓗꓷ ꓟ ꓡꓰ ꓐꓰ ꓕꓲ ꓑ ꓬꓲ-ꓡꓲ-ꓬ ꓦꓬꓼ ꓠꓬꓲ ꓗꓪ ꓥ ꓟꓲ ꓢ-ꓡꓷ-ꓩ ꓗꓪ ꓟ ꓟꓶꓽ ꓛꓵꓽ ꓟ ꓕꓲ ꓕꓲ ꓣꓳ ꓟ ꓔꓯ ꓪꓴ-ꓢ ꓡꓰ ꓶꓼ ꓤ ꓫꓱꓹ ꓤ ꓟꓷꓽ ꓠꓷꓹ ꓝꓸ ꓢꓴ ꓔꓯ ꓘꓳ ꓣꓴ ꓗꓷ ꓟ ꓑꓶꓸ ꓓꓴ ꓠꓲ ꓶꓼ ꓤ ꓫꓱꓹ ꓤ ꓖꓶ ꓢꓲ ꓠꓲ ꓬꓲ ꓘꓳꓼ ꓟꓶꓽ ꓦ ꓦ ꓡ ꓟ ꓦꓬꓼ ꓠꓬꓲ ꓗꓪ ꓛꓲ ꓬꓲ ꓪꓽ ꓜꓽ ꓪ ꓓꓳ ꓪ ꓟ ꓕꓱ ꓟ ꓔꓯ ꓡꓳ ꓡꓯꓼ ꓫꓵ ꓢꓳ ꓟꓶ ꓓꓽ ꓟ ꓥ ꓪ꓿ ꓖꓳ ꓟ ꓑꓶꓸ ꓓꓴ ꓠꓲ ꓟꓽ ꓓ ꓟꓽ ꓢ ꓬꓲꓼ ꓠꓬꓲꓸ ꓖꓶ ꓠꓲꓹ ꓫꓵˍ ꓟ ꓠꓽ ꓠꓲ ꓕꓱ ꓡꓱ ꓐꓯˍ ꓓꓻ ꓟꓽ ꓓ ꓡꓰ ꓠꓴ ꓤꓶꓻ ꓦꓬꓼ ꓠꓬꓲ ꓗꓪ ꓪꓴ-ꓢ ꓔꓯ ꓪꓽ ꓪꓴꓽ ꓘꓳ ꓫꓸ ꓟ ꓮ ꓟꓬ ꓘꓶꓸ ꓛꓲ ꓔꓳꓹ ꓜꓳꓽ ꓡ ꓟꓲ ꓠꓴ ꓐꓱ ꓶ ꓟꓲꓽ ꓕꓯꓽ ꓢꓲ ꓦꓬꓼ ꓠꓬꓲ ꓙꓳˍ ꓡꓳ ꓐꓯ ꓓꓳ ꓟ ꓔꓯ ꓓꓵꓽ ꓙꓽ ꓪ ꓝꓲ ꓕꓱ ꓡꓱ ꓐꓯˍ꓿ ꓬꓲ-ꓡꓲ-ꓫꓸ ꓡꓰ ꓟꓲꓽ ꓛꓵꓽ ꓟ ꓔꓯ ꓬꓰ ꓙ ꓟ ꓔꓯ ꓟꓳꓸ ꓥ ꓟꓲ ꓡꓯꓼ ꓫꓵ ꓓꓵꓽ ꓙꓽ ꓟꓶˍ ꓠꓲ ꓠꓴ ꓟ ꓫꓬꓹ ꓧꓪ ꓐ ꓡꓰ ꓠꓬꓲꓽ ꓪ ꓔꓲ ꓕꓳ ꓶ 4 ꓕꓱ 1 ꓝꓲˍ ꓐꓰ 7 ꓝꓲ ꓗꓪ ꓡꓳꓸ ꓠꓬꓹ ꓕꓽ ꓠꓽ ꓠꓲ ꓮ ꓡꓲ ꓐꓯˍ ꓐꓯ ꓕꓽ ꓬꓲ-ꓡꓲ-ꓫꓸ ꓔꓯ ꓕꓱ ꓡꓱ ꓐꓯ ꓖꓪ꓿ ꓥꓪ ꓤ ꓖꓴ ꓠꓽ ꓠꓲ ꓫꓳ ꓟꓽ ꓥ꓾ ꓥꓪ ꓤ ꓖꓴ ꓫꓳ꓾ ꓥꓪ ꓤ ꓖꓴ ꓕꓱ ꓕꓲ ꓣꓳ ꓟ ꓠꓽ ꓠꓲ ꓬꓲ ꓧꓳꓽ ꓧꓪ ꓔꓯ ꓮꓽ ꓘꓶꓸ ꓙꓳ ꓒꓵꓽ ꓫꓬꓼ꓿ ꓬꓲ ꓠꓽ ꓠꓲ ꓟꓶꓽ ꓛꓵꓽ ꓟ ꓕꓱ ꓕꓲ ꓣꓳ ꓠꓲ ꓐꓯ ꓓꓴ ꓟ ꓠꓽ ꓠꓲ ꓟꓽ ꓥ꓿ ꓬꓲ ꓧꓳꓽ ꓧꓪ ꓔꓯ ꓙꓳ ꓒꓵꓽ ꓢꓲ ꓠꓲ ꓫꓵꓻ ꓗꓸ ꓠꓯꓸ ꓠꓬ ꓬꓲ ꓶꓻ ꓡꓯꓼ ꓐꓱ ꓔꓲꓹ ꓟ ꓑꓶꓸ ꓓꓴ ꓠꓲ ꓥꓪ ꓤ ꓠꓬꓲꓽ ꓫꓵꓸ ꓟ ꓔꓯ ꓠꓽ ꓠꓲ ꓬꓲ ꓪꓽ ꓚꓳ ꓑꓸ ꓬꓰ ꓠꓹ ꓟ ꓐꓱ ꓶ ꓘꓴꓻ ꓡ ꓔꓬꓳ꓿ ꓪꓴꓸ ꓕꓽ ꓠꓽ ꓠꓲ ꓥ ꓠꓴ ꓬꓲ ꓪꓽ ꓔꓯ ꓚꓳ ꓑꓸ ꓬꓰ ꓙꓰ ꓠꓹ ꓟ ꓐꓱ ꓶ ꓧꓳꓽ ꓡ ꓟ ꓑꓶꓸ ꓓꓴ ꓠꓲ ꓮ ꓡꓲ ꓬꓰ ꓐꓯ꓿ ꓥꓪ ꓠꓴ ꓦꓲ ꓗꓪ ꓠꓽ ꓠꓲ ꓮꓸ ꓫꓵ ꓡꓰ ꓟꓽ ꓙꓳ ꓐꓯ ꓠꓲ ꓬꓲ-ꓡꓲ-ꓫꓸ ꓔꓯ ꓐꓯ ꓖꓶ꓿ ꓖꓳ ꓕꓯ ꓬꓲ-ꓡꓲ-ꓫꓸ ꓡꓰ ꓐꓯ ꓠꓴ ꓦꓲ ꓗꓪ ꓮꓸ ꓫꓵ ꓙꓳ ꓥ꓿ ꓥꓪ ꓦꓲ ꓗꓪ ꓠꓽ ꓠꓲ ꓮꓽ ꓛꓬ ꓞꓶ ꓕꓲ ꓠꓴ ꓐꓲ ꓕꓯꓽ ꓢ ꓠꓽ ꓠꓲ ꓠꓱꓸ ꓑꓸ ꓫꓵ ꓡꓰ ꓟꓽ ꓙꓳ꓿ ꓬꓲ ꓠꓲ ꓕꓲ ꓐꓯ ꓖꓶ ꓗꓷꓳ꓿ ꓪꓴꓸ ꓕꓽ ꓠꓽ ꓠꓲ ꓳ ꓐꓯ ꓠꓽ ꓠꓲ ꓥꓳ ꓠꓴ ꓔꓬ ꓟ ꓘꓹ ꓕꓲ ꓘꓹ ꓡꓱꓸꓼ ꓗꓪ ꓙꓵꓻ ꓪꓴ ꓟ ꓮ ꓟꓬ ꓗꓪ ꓛꓲ ꓥꓪꓸ ꓐ ꓡ ꓠꓬ ꓖꓳ ꓡꓱ ꓥꓪꓸ ꓢꓲ ꓠꓲ ꓠꓴ ꓪꓽ ꓠꓬꓲꓽ ꓢ ꓟꓸ ꓡ ꓙꓵꓻ ꓪꓴ ꓥꓪꓸ ꓓꓳ ꓡꓰ ꓕꓯ ꓗꓹ ꓘꓶꓽ ꓗꓸ ꓢꓲ ꓠꓴ ꓪꓽ ꓢ ꓟꓸ ꓡ ꓡꓰ ꓮꓽ ꓛꓬ ꓞꓶ ꓖꓳ ꓟ ꓙꓵꓻ ꓪꓴ ꓟ ꓗꓪ ꓗꓷ ꓢꓲ ꓠꓲ ꓐꓲ ꓡꓰ ꓝꓲ ꓕꓱ ꓡꓱ ꓐꓯˍ꓿ ꓪꓴꓸ ꓔ ꓠꓽ ꓠꓲ ꓖꓳ ꓗꓪ ꓐꓲ ꓡꓰ ꓟ ꓮꓽ ꓙꓵ ꓐꓲ ꓡꓰ ꓐꓯ ꓖꓶˍ ꓕꓽ ꓠꓽ ꓟ ꓥ꓿ ꓮ ꓬꓲ ꓪꓽ ꓕꓲ ꓦꓲ ꓟ ꓖꓶ ꓠꓲꓹ ꓒꓴ ꓗꓹ ꓛꓲ ꓠꓲ ꓪꓴꓸ ꓐꓯ ꓠꓽ ꓠꓲ ꓥꓳ ꓥ ꓤ ꓠꓬꓲ ꓫꓵꓸ ꓠꓲꓹ ꓞ ꓥꓪ ꓬꓰ ꓟ ꓐꓯ ꓢꓲ ꓠꓲ ꓟꓶ ꓥ꓿ ꓟꓷꓽ ꓠꓷꓹ ꓝꓸ ꓒ ꓐꓯˍ ꓟ ꓐꓯ ꓘꓶ ꓖꓳ ꓟ ꓔꓯ ꓞꓳ ꓢꓲ ꓠꓲ ꓙꓲ-ꓪꓴ ꓟ ꓕꓲ ꓦꓲ ꓡꓰ ꓕꓲ ꓦꓲ ꓥꓪ ꓢꓲ ꓠꓲ ꓦꓲ ꓘꓪ ꓔꓯꓹ ꓛꓲ ꓡ ꓖꓴ꓿ ꓪꓴꓸ ꓕꓽ ꓠꓽ ꓠꓲ ꓥꓪ ꓛꓲ ꓡꓳ ꓟ ꓐꓯ ꓕꓽ ꓗꓹ ꓘꓶꓽ ꓗꓹ ꓢꓲ ꓕꓱ ꓟ ꓔꓯ ꓠꓽ ꓠꓲ ꓧꓳꓹ ꓟ ꓥ ꓐꓯ ꓕꓽ ꓟꓷꓽ ꓠꓷꓹ ꓝꓸ ꓒ ꓡꓰ ꓐꓯˍ ꓟ ꓔꓯ ꓞꓳ ꓢꓲ ꓠꓲ ꓮꓽ ꓢꓳ ꓑ ꓟꓶ ꓛꓵꓽ ꓟ ꓖꓳ ꓕꓲ ꓣꓳ ꓟ ꓠꓽ ꓠꓲ ꓮ ꓡꓲ ꓬꓰˍ ꓐꓯ ꓕꓽ ꓙꓲ-ꓪꓴ ꓟ ꓗꓪ ꓬꓲ ꓮꓽ ꓛꓬ ꓞꓶꓻ ꓮꓸ ꓔꓲꓸ ꓤ ꓡꓰ ꓙꓳˍ ꓓꓴ ꓟ ꓖꓳ ꓟ ꓔꓯ ꓕꓱ ꓡꓰ ꓧꓳꓽ ꓠꓽ ꓕꓱ ꓡꓰ ꓧꓳꓽ ꓕꓱ ꓡꓰ ꓧꓳꓽ ꓠꓽ ꓕꓱ ꓡꓰ ꓧꓳꓽ ꓬꓰ ꓢꓲ ꓠꓲ ꓮꓽ ꓡ ꓧꓳꓽ ꓐꓲ ꓬꓰ ꓕꓲ ꓙꓲ-ꓪꓴ ꓗꓪ ꓛꓲˍ ꓕꓽ ꓠꓽ ꓠꓲ ꓥꓪ ꓤ ꓙꓳˍ ꓢꓯꓼ ꓐꓯ ꓕꓽ ꓠꓽ ꓮ ꓟꓳ ꓕꓱ ꓕꓲ ꓟ ꓠꓽ ꓠꓲ ꓬꓲ ꓟꓶˍ ꓕꓲ ꓟ ꓟ ꓥꓳ ꓟ ꓕꓱ ꓡꓱ ꓐꓯ ꓖꓶˍ꓿ ꓪꓴꓸ ꓕꓽ ꓠꓽ ꓠꓲ ꓖꓳ ꓗꓪ ꓚꓬꓴ ꓠꓽ ꓠꓲ ꓣꓵꓻ ꓠꓽ ꓡꓰꓳ ꓕꓱ ꓡꓱ ꓐꓯˍ꓿ ꓪꓴꓸ ꓕꓽ ꓠꓽ ꓠꓲ ꓟꓷꓽ ꓠꓷꓹ ꓝꓸ ꓒ ꓚꓬꓸ ꓬꓲꓼ ꓡ ꓕꓽ ꓢꓲ ꓠꓲ ꓡ ꓢꓲ ꓠꓲ ꓮ ꓡꓲ ꓐꓯ ꓖꓶˍ ꓥ ꓐꓯ ꓕꓽ ꓠꓽ ꓠꓲ ꓮ ꓠꓴ ꓐꓯˍ ꓟ ꓡꓰ ꓔꓲ ꓬꓰ ꓓꓳ ꓪ꓿ ꓪꓴꓸ ꓕꓽ ꓠꓽ ꓠꓲ ꓶꓻ ꓡꓯꓼ ꓚꓱꓹ ꓠ ꓔ ꓠꓴ ꓟ ꓮꓽ ꓙꓵ ꓚꓱꓹ ꓜꓰꓻ ꓓꓴ ꓠꓲ ꓠꓴ ꓪꓽ ꓢ ꓟꓸ ꓡ ꓜꓽ ꓛꓳ ꓕꓱ ꓡꓱ ꓐꓯ ꓖꓴˍ ꓠꓲꓹ ꓠꓴ ꓟ ꓫꓬꓹ ꓧꓪ ꓐ ꓡꓰ ꓕꓲ ꓙꓵꓻ ꓪꓴ-ꓢ ꓟ ꓗꓪ ꓐꓰ ꓟꓬꓽ ꓡ ꓐꓶꓻ ꓡ ꓝꓲˍ ꓟ ꓠꓬ ꓶꓻ ꓡꓯꓼ ꓐꓶ ꓖꓴ ꓡꓰ ꓢꓲ ꓠꓲ ꓬꓲ ꓪꓽ ꓢ ꓟꓸ ꓡ ꓐꓴ ꓣꓱꓽ ꓓꓳ ꓡꓰ ꓢꓲ ꓟꓬꓽ ꓡꓰ ꓗꓪ ꓞꓲ ꓪꓴ-ꓢ ꓡꓰ ꓶꓼ ꓤ ꓫꓴꓹ ꓤ ꓖꓶ ꓐ ꓡ ꓡꓳ꓿ ꓠꓲꓹ ꓠꓴ ꓟ ꓫꓬꓹ ꓧꓪ ꓐꓴ ꓖꓳ ꓟ ꓡꓰ ꓐꓰ ꓣꓳ ꓪꓴ ꓤꓶꓻ ꓦꓬꓼ ꓠꓬꓲ ꓘꓴꓽ ꓠꓯꓸꓼ ꓗꓪ ꓥ ꓟꓲ ꓪꓴ-ꓢ ꓬꓲ ꓐꓯ ꓘꓶꓽ ꓘꓴꓽ ꓠꓯꓸꓼ ꓗꓪ ꓙꓳˍ ꓟ ꓔꓯ ꓡꓰ ꓠꓴ ꓞꓳ ꓛꓵˍ ꓡꓳ꓿ ꓠꓱ ꓑ ꓓꓵꓽ ꓙꓽ ꓟꓬꓽ ꓓꓴ ꓟꓽ ꓙꓳˍ ꓠꓲꓹ ꓠꓴ ꓟ ꓫꓬꓹ ꓧꓪ ꓐꓴ ꓡꓰ ꓕꓱ ꓡꓱ ꓐꓯ ꓖꓶ ꓠꓲꓹ ꓫꓵˍ꓿ ꓖꓳ ꓟ ꓡꓰ ꓐꓰ ꓕꓲ ꓡꓬ ꓠꓬꓲꓽ ꓪ ꓔꓲ ꓠꓬꓲꓽ ꓞꓲ ꓕꓱ ꓕꓲ ꓝꓲꓸ ꓗꓪ ꓐꓰ ꓞꓳ ꓝꓲꓸ ꓗꓪ ꓡꓳꓸ ꓠꓬ ꓕꓯ ꓪ ꓔꓲ ꓧꓶ ꓫꓵ ꓘꓶꓻ ꓬꓯꓼ ꓤꓶꓻ ꓦꓬꓼ ꓠꓬꓲ ꓔꓯ ꓡꓳꓸ ꓟꓳˍ ꓥ꓿ ꓮꓸ ꓫꓵ ꓪꓴꓸ ꓠꓬ ꓐꓯ ꓠꓬ ꓧꓶ ꓫꓵ ꓘꓶꓻ ꓬꓯꓼ ꓬꓲ ꓤꓶꓻ ꓦꓬꓼ ꓠꓬꓲ ꓕꓱ ꓟ ꓘꓴꓽ ꓠꓯꓸꓼ ꓗꓪ ꓠꓻ ꓫꓵꓽ ꓔꓳꓹ ꓜꓳꓽ ꓢꓲ ꓫꓵꓻ ꓡ ꓠꓹ ꓟ ꓐꓱ ꓶ ꓟꓷꓽ ꓠꓷꓹ ꓝꓸ ꓒ ꓡꓰ ꓬꓲ-ꓢ-ꓬ ꓡꓰ ꓬꓲ ꓔꓯ ꓔꓱꓹ ꓠꓬꓲ ꓙꓰ ꓢꓲ ꓠꓲ ꓟꓷꓽ ꓠꓷꓹ ꓝꓸ ꓖꓶ ꓟ ꓔꓯ ꓡꓳꓸ ꓟꓳˍ꓿ ꓠꓴ ꓗꓴꓷꓼ ꓫꓵꓽ ꓪꓴ ꓮꓽ ꓙꓵ ꓠꓬ ꓠꓴ ꓙꓽ ꓘꓪ ꓢꓴ ꓔꓯ ꓮꓽ ꓙꓵ ꓐꓯ ꓟꓸ ꓪꓴꓽ ꓦꓲ ꓠꓴ ꓠꓻ ꓕꓱ ꓟ ꓠꓽ ꓠꓲ ꓟꓽ ꓓ ꓡꓰꓳ ꓟ ꓮ ꓡꓲ ꓐꓯ ꓡꓰ ꓫꓵꓻ ꓓꓴ ꓟ ꓡꓰ ꓔꓲ ꓥꓳ ꓕꓱ ꓡꓱ ꓐꓯ ꓖꓶ꓿ ꓪꓴꓸ ꓔ ꓠꓽ ꓠꓲ ꓪ ꓔꓲ ꓧꓶ ꓫꓵ ꓘꓶꓻ ꓬꓯꓼ ꓬꓲ ꓠꓽ ꓠꓲ ꓟꓶ ꓥ ꓘꓶꓻ ꓛꓲ ꓐꓽ ꓕꓲ ꓛꓳ ꓗꓪ ꓒꓳꓹ ꓖꓶ ꓢꓲ ꓠꓲ ꓘꓶꓻ ꓞꓲ ꓝꓲꓸ ꓖꓶ ꓢꓲ ꓠꓲ ꓬꓰ ꓧꓳꓽ ꓧꓪꓽ ꓪꓴ-ꓢ ꓔꓯ ꓶꓼ ꓓꓰꓽ ꓪꓽ ꓘꓴˍ ꓡꓳ꓿ ꓥꓪ ꓠꓴ ꓟꓲꓽ ꓙꓬ ꓗꓪ ꓙꓲˍ ꓟ ꓬꓰ ꓗꓷ ꓟ ꓔꓯ ꓠꓴ ꓓꓵꓽ ꓙꓽ ꓔ ꓖꓶ ꓐꓰ ꓠꓲ ꓖꓳ ꓡꓱ ꓐꓯ ꓢꓲ ꓠꓲ ꓟꓬ ꓐꓲ ꓓꓳ ꓠꓬꓲ ꓐꓰ ꓛꓬꓻ ꓖꓴ ꓬꓲꓼ ꓢꓲ ꓠꓲ ꓪꓽ ꓘꓴˍ ꓓꓴ ꓟ ꓔꓯ ꓟꓳꓻ ꓬꓰ ꓪ꓿ ꓖꓳ ꓛꓬ ꓠꓽ ꓠꓲ ꓮ ꓡꓲ ꓬꓰ ꓐꓯ ꓕꓽ ꓠꓽ ꓟꓶ ꓥ ꓟꓷꓽ ꓠꓷꓹ ꓝꓸ ꓒ ꓬꓲ-ꓢ-ꓬ ꓠꓬ ꓓꓳ ꓙꓰ ꓠꓹ ꓟ ꓐꓱ ꓶ ꓡꓰ ꓮꓽ ꓶꓹ ꓶ ꓡꓰ ꓟꓽ ꓛꓵ ꓢꓲ ꓡ ꓡꓯꓸ ꓢꓲ ꓡ ꓬꓲ ꓢꓲ ꓡ ꓬꓲ ꓢꓲ ꓧꓶ ꓫꓵ ꓘꓶ ꓬꓯꓼ ꓬꓲ ꓪꓽ ꓘꓴ ꓘꓶꓽ ꓔꓯ ꓥꓪ ꓑ ꓙꓽ ꓡꓰꓳ꓿ ꓖꓳ ꓟ ꓑꓶꓸ ꓓꓴ ꓠꓲ ꓬꓲ ꓔꓯ ꓐꓯ ꓖꓴ ꓙꓰ꓿ ꓬꓲ ꓠꓻ ꓓꓻ ꓡꓰ ꓢꓲ ꓠꓲ 15 ꓘꓳꓼ ꓗꓪ ꓛꓲ ꓬꓲ ꓔꓯ ꓤꓶꓻ ꓫꓵ ꓖꓶ ꓓꓴ ꓥ꓾ ꓤꓶꓻ ꓡꓴꓽ ꓟꓬ ꓡꓴꓽ ꓖꓶ ꓓꓴ ꓥ ꓐꓯ ꓢꓲ ꓠꓲ ꓬꓲ ꓤꓶꓻ ꓔꓯ ꓫꓵ ꓖꓶˍ ꓟ ꓡꓰ ꓟꓽ ꓞꓲ ꓡꓴꓽ ꓖꓶ ꓢꓲ ꓠꓲ 15 ꓘꓳꓼ ꓗꓪ ꓛꓲ ꓬꓲ ꓢꓯꓸ ꓔꓬ ꓪ ꓓꓴ ꓟ ꓥ ꓪ꓿ ꓖꓳ ꓟ ꓑꓶꓸ ꓓꓴ ꓠꓲ ꓠꓲ ꓠꓴ ꓟ ꓫꓵꓽ ꓧꓪ ꓤ ꓐꓴ ꓢ ꓠꓬꓲ ꓟ ꓠꓯꓸꓼ ꓗꓪ ꓢꓲꓽ ꓫꓬ ꓦꓲ ꓗꓪ ꓠꓴ ꓓꓯ ꓙꓰ ꓪ ꓥꓳ ꓟꓽ ꓥ꓾ 15 ꓘꓳꓼ ꓤꓶꓻ ꓫꓵ ꓖꓶˍ ꓥꓳ ꓕꓱ ꓡꓱ ꓐꓯ ꓗꓷꓳ꓿ ꓠꓲ ꓠꓴ ꓟ ꓫꓵꓽ ꓧꓪ ꓐꓴ ꓖꓳ ꓟ ꓡꓰ ꓐꓰ ꓠꓲꓸ ꓟꓲ ꓣꓳ ꓐꓴ ꓤꓶꓻ ꓦꓬꓼ ꓠꓬꓲ ꓕꓱ ꓟ ꓘꓴꓽ ꓠꓯꓸꓼ ꓗꓪ ꓡꓰ ꓮ ꓡꓲ ꓬꓰ ꓡꓯ ꓐꓯ꓿ ꓣꓳ ꓤꓶꓻ ꓦꓬꓼ ꓠꓬꓲ ꓕꓱ ꓟ ꓠꓯꓸꓼ ꓗꓪ ꓠꓴ ꓤꓶꓻ ꓫꓵ ꓟꓯꓻ ꓫꓵ ꓢꓲ ꓠꓲ ꓟꓲ ꓠꓯ ꓗꓪ ꓟꓶ ꓤ ꓢꓯꓸ ꓔꓬ ꓠꓲꓹ ꓫꓵˍ ꓠꓬ ꓠꓴ ꓕꓲ ꓠꓽ ꓠꓲ ꓬꓲꓻ ꓧꓳꓽ ꓧꓪꓽ ꓪꓴ-ꓢ ꓔꓯ ꓙꓳ ꓒꓵꓽ꓾ ꓠꓬꓲ ꓠꓽ ꓠꓲ ꓮꓽ ꓐꓽ ꓮ ꓟ ꓔꓯ ꓒꓵꓽ ꓐꓰ ꓠꓲ ꓣꓳ ꓐꓴ ꓔꓯ ꓐꓯ ꓖꓶ ꓔ ꓓꓴ ꓟ ꓥ ꓪ꓿ ꓖꓳ ꓟ ꓡꓰ ꓐꓰ ꓕꓲ ꓡꓬ ꓡꓲ ꓣꓳ ꓕꓲ ꓣꓳ ꓔꓯ ꓡꓯꓼ ꓫꓵ ꓢꓳ ꓠꓬꓲ ꓕꓽ ꓠꓽ ꓠꓲ ꓢꓳ-ꓡꓳ-ꓟꓳ ꓔꓯ ꓡꓴꓽ ꓖꓶˍ ꓟ ꓔꓯ ꓟꓳꓸ ꓢꓳ ꓓꓴ ꓥ ꓪ꓿ ꓢꓳ-ꓡꓳ-ꓟꓳ ꓤꓶꓻ ꓦꓬꓼ ꓠꓬꓲ ꓕꓱ ꓟ ꓠꓽ ꓠꓲ ꓕꓲ ꓪ ꓔꓲ ꓕꓳ ꓶ 3 ꓕꓱ 5 ꓝꓲꓸ ꓗꓪ ꓐꓰ 15 ꓝꓲꓸ ꓗꓪ ꓛꓲ ꓡꓳꓸ ꓠꓬꓲ ꓕꓯ ꓕꓲ ꓧꓪꓹ ꓙꓳˍ ꓠꓬ ꓟꓶ ꓥ꓿ ꓖꓶ ꓐꓲ ꓣꓳ ꓠꓶ ꓗꓪ ꓢ ꓘꓪ ꓕꓯ ꓢꓳ-ꓡꓳ-ꓟꓳ ꓔꓯ ꓬꓲꓼ ꓟꓬ ꓗꓪ ꓐꓰ ꓟꓸ ꓖꓶˍ꓿ ꓠꓴ ꓮꓸ ꓫꓵ ꓠꓴ ꓠꓬ ꓥꓪ ꓔꓯ ꓓꓰꓽ ꓡꓯ꓾ ꓥꓪ ꓡꓰ ꓠꓴ ꓐꓱ ꓶ ꓬꓰ ꓖꓶ ꓓꓴ ꓥꓳ꓾ ꓠꓴ ꓔꓯ ꓖꓶ ꓓꓴ ꓥꓳ ꓐꓯ ꓢꓲ ꓠꓲ ꓓꓰꓽ ꓡꓯ ꓐꓰ ꓠꓲ ꓕꓱ ꓡꓱ ꓐꓯ ꓖꓶ ꓡ꓿ ꓖꓳ ꓕꓯ ꓠꓽ ꓠꓲ ꓮ ꓡꓲ ꓐꓯ ꓐꓯ ꓕꓽ ꓠꓽ ꓠꓲ ꓟꓽ ꓥ꓿ ꓮ ꓣꓷ ꓥꓪ ꓠꓴ ꓮꓽ ꓐ ꓓ-ꓪꓵ ꓔꓯ ꓠꓴ ꓡꓰ ꓕꓲ ꓞꓲꓼ ꓡꓱꓸꓼ ꓗꓪ ꓠꓬꓲ ꓡꓳꓸ ꓖꓶ ꓗꓷ ꓟ ꓡꓰ ꓐꓰ ꓬꓲ ꓙꓵꓽ ꓠꓬꓲ ꓕꓲ ꓔꓯ ꓠꓴ ꓡꓰ ꓕꓶꓻ ꓡꓰ ꓝꓲˍ ꓟ ꓡꓰ ꓐꓰ ꓠꓲꓸ ꓟꓲ ꓥꓪ ꓥ ꓟꓲ ꓠꓴ ꓑ ꓫꓬꓼ ꓕꓱ ꓟꓬ ꓟ ꓔꓯ ꓧꓳꓽ ꓠꓹ ꓟ ꓐꓱ ꓶ ꓬꓲ ꓟꓽ ꓗꓴꓸ ꓟ ꓑꓶꓸ ꓓꓴ ꓬꓲ ꓜꓲ ꓧꓳꓽ ꓐ ꓡ ꓠꓹ ꓟ ꓐꓱ ꓶ ꓠꓴ ꓡꓰ ꓥꓪ ꓔꓯ ꓟꓸ ꓖꓶ ꓡꓯ꓿ ꓙꓲˍ ꓟ ꓟꓽ ꓙꓲˍ ꓟ ꓔꓯ ꓦꓰꓽ ꓗꓪ ꓟ ꓢꓷꓸ ꓠꓲꓹ ꓥꓪ ꓔꓯ ꓖꓶ ꓡꓯ ꓬꓲ ꓕꓱ ꓡꓱ ꓐꓯ ꓖꓶˍ꓿ ꓖꓳ ꓡꓱ ꓓꓰꓽ ꓗꓷ ꓟ ꓑꓶꓸ ꓓꓴ ꓠꓲ ꓮ ꓠꓯ ꓕꓱ ꓟꓬ ꓟ ꓔꓯ ꓠꓽ ꓥꓪ ꓮ ꓡꓲ ꓢꓲ ꓖꓶ ꓟꓽ ꓙꓳ ꓟ ꓕꓱ ꓡꓱ ꓐꓯ ꓖꓶˍ꓿ ꓖꓳ ꓟ ꓑꓶꓸ ꓓꓴ ꓠꓲ ꓬꓲ ꓧꓳꓽ ꓧꓪꓽ ꓪꓴ-ꓢ ꓡꓰ ꓬꓲ ꓔꓯ ꓐꓯ ꓖꓶˍ ꓟ ꓠꓬ ꓮ ꓡꓲ ꓐꓯˍ ꓐꓯ ꓕꓽ ꓠꓽ ꓠꓲ ꓠꓴ ꓢꓳ-ꓡꓳ-ꓟꓳ ꓠꓴ ꓠꓽ ꓠꓲ ꓙꓳ ꓤꓲ ꓫꓵ ꓟꓯꓻ ꓫꓵ ꓠꓹ ꓟ ꓐꓱ ꓶ ꓠꓴ ꓥ ꓔꓯ ꓟꓽ ꓓꓰꓽˍ꓿ ꓟꓲ ꓠꓯ ꓗꓪ ꓟ ꓐꓳ ꓶˍ ꓐꓰ ꓒꓵꓽ ꓶ ꓕꓱ ꓟꓬ ꓟ ꓥꓪ ꓔꓯ ꓖꓶ ꓡꓯ ꓟ ꓠꓴ ꓟꓽ ꓐꓯˍ꓿ ꓠꓴ ꓠꓽ ꓠꓲ ꓥꓪ ꓔꓯ ꓓꓰꓽˍ ꓟ ꓠꓬ ꓠꓴ ꓑ ꓫꓬꓼ ꓐꓴ ꓔꓯ ꓙꓲˍ ꓟ ꓙ ꓖꓴ ꓗꓪ ꓧꓳꓽ ꓐ ꓡ ꓠꓹ ꓟ ꓐꓱ ꓶ ꓠꓴ ꓡꓰ ꓥꓪ ꓔꓯ ꓟꓸ ꓖꓶ ꓡꓯ ꓐꓰ ꓓꓰꓽˍ ꓥ꓿ ꓧꓳꓽ ꓐ ꓡ ꓠꓹ ꓟ ꓐꓱ ꓶ ꓓꓰꓽ ꓝꓸ ꓢꓲ ꓠꓲ ꓟꓽ ꓙꓲˍ ꓟ ꓐꓰ ꓙꓲˍ ꓟ ꓔꓯ ꓒꓯꓽ ꓗꓴꓸ ꓠꓹ ꓟ ꓐꓱ ꓶ ꓠꓴ ꓓꓰꓽˍ ꓟ ꓑꓶꓸ ꓓꓴ ꓠꓲ ꓠꓴ ꓟꓽ ꓓꓰꓽˍ ꓟ ꓐꓳ ꓶ ꓮꓽ ꓙꓵˍ ꓟꓲ ꓠꓴ ꓔꓯ ꓖꓶ ꓓꓴ ꓥꓳ ꓐꓰ ꓬꓲ ꓔꓯ ꓖꓶ ꓗꓷ ꓓꓴ ꓟ ꓥ ꓪ꓿ ꓠꓲꓽ ꓠꓴ ꓟ ꓫꓬꓹ ꓧꓪ ꓐꓴ ꓬꓲ ꓟꓽ ꓓꓰꓽˍ ꓟ ꓐꓳ ꓶˍ ꓐꓰ ꓒꓵꓽ ꓶ ꓮꓽ ꓙꓵ ꓟ ꓬꓲ ꓔꓯ ꓖꓶ ꓗꓷ ꓢꓲ ꓖꓶ ꓗꓷ ꓟ ꓑꓶꓸ ꓓꓴ ꓠꓲ ꓬꓲ ꓔꓬ ꓟ ꓤꓶꓻ ꓦꓬꓼ ꓠꓬꓲ ꓗꓪ ꓠꓽ ꓠꓲ ꓒꓴ ꓠꓽ ꓠꓲ ꓡꓳ ꓓꓰˍ ꓡꓰ ꓐꓰ ꓙꓱ-ꓣꓴ-ꓢ-ꓡꓱ ꓡꓳ ꓒꓱ ꓗꓪ ꓛꓳꓽ ꓡꓳ ꓕꓱ ꓡꓱ ꓐꓯˍ꓿ ꓖꓳ ꓟ ꓑꓶꓸ ꓓꓴ ꓠꓲꓹ ꓠꓴ ꓟ ꓫꓬꓼ ꓧꓪ ꓐꓴ ꓠꓲꓹ ꓟꓯꓼ ꓮꓽ ꓟꓬꓹ ꓧꓪ ꓗꓪ ꓣꓳ ꓐꓴ ꓬꓲ ꓧꓳꓽ ꓧꓪ ꓐꓴ ꓔꓯ ꓪꓴ-ꓢ ꓔꓯ ꓓꓰꓽˍ ꓥꓳ ꓐꓯ ꓕꓽ ꓠꓽ ꓠꓲ ꓐꓹ ꓐ ꓪꓴ-ꓢꓺꓳ ꓥꓪ ꓤꓶꓻ ꓔꓯ ꓫꓵꓺ ꓡ ꓝꓲ ꓟ ꓣꓳ ꓮꓽ ꓘꓶꓸ ꓓꓰꓽˍ ꓟ ꓕꓱ ꓕꓲ ꓘꓶꓽ ꓙꓳˍ ꓥ꓿ ꓖꓳ ꓟ ꓡꓰ ꓐꓰ ꓕꓲ ꓡꓰ ꓥꓪ ꓠꓽ ꓠꓲ ꓤꓲ ꓫꓵ ꓟꓯꓻ ꓫꓵ ꓠꓹ ꓟ ꓐꓱ ꓶ ꓬꓲ ꓧꓳꓽ ꓧꓪ ꓪꓴ-ꓢ ꓥꓪ ꓔꓯ ꓤꓲ ꓡꓴꓽ ꓟꓯꓻ ꓡꓴꓽ ꓖꓶ ꓡꓯ ꓕꓱ ꓡꓰ ꓓꓰꓽˍ꓿ ꓟꓲ ꓠꓯ ꓗꓪ ꓔꓬ ꓕꓯ ꓜꓽ ꓢ ꓓꓳ ꓢ ꓠꓹ ꓟ ꓐꓱ ꓶ꓾ ꓔꓬ ꓢ ꓙꓳ ꓢ ꓠꓹ ꓟ ꓐꓱ ꓶ ꓠꓴ ꓡꓰ ꓥꓪ ꓔꓯ ꓶ ꓞꓳ ꓡ ꓝꓲ ꓡꓯ ꓣꓳ ꓠꓽ ꓠꓲ ꓕꓱ ꓡꓱ ꓓꓰꓽ ꓫꓵꓽ ꓥ꓿ ꓪꓴ-ꓢ ꓠꓯꓸꓼ ꓗꓪ ꓠꓴ ꓔꓯ ꓢꓷꓸˍ ꓟ ꓗꓪ ꓜꓽ ꓗꓴꓸ ꓠꓲꓹ ꓖꓶ ꓡꓯ ꓐꓰ ꓠꓲ ꓮ ꓡꓲ ꓟ ꓡꓰ ꓟꓽ ꓓꓰꓽ ꓠꓲ ꓠꓴ ꓟ ꓫꓬꓹ ꓧꓪ ꓐꓴ꓿ ꓖꓳ ꓟ ꓑꓶꓸ ꓓꓴ ꓠꓲ ꓢꓳ-ꓡꓳ-ꓟꓳ ꓬꓲ ꓤꓶꓻ ꓦꓬꓼ ꓠꓬꓲ ꓗꓪ ꓡꓯꓼ ꓫꓵ ꓓꓵꓽ ꓙꓽ ꓠꓬꓲ ꓕꓽ ꓠꓽ ꓠꓲ ꓬꓲ ꓠꓽ ꓠꓲ ꓐꓳ ꓶ ꓖꓶ ꓟꓽ ꓓꓰꓽ꓾ ꓤꓶꓻ ꓫꓵ ꓟꓬ ꓫꓵ ꓠꓹ ꓟ ꓐꓱ ꓶ ꓥ ꓟꓲ ꓟꓽ ꓓꓰꓽ ꓠꓲ ꓠꓴ ꓟ ꓫꓬꓹ ꓧꓪ ꓐꓴ꓿ ꓖꓳ ꓡꓱ ꓥ ꓟꓲ ꓑ ꓫꓬꓼ ꓕꓱ ꓟꓬ ꓟ ꓔꓯ ꓙꓵꓽ ꓗꓴꓸ ꓠꓹ ꓟ ꓐꓱ ꓶ ꓠꓴ ꓥꓪ ꓔꓯ ꓜꓽ ꓗꓴꓸ ꓠꓲꓹ ꓖꓶ ꓡꓯ ꓐꓯˍ ꓟ ꓑꓶꓸ ꓓꓴ ꓠꓬꓲ ꓒꓴ ꓤ ꓫꓵ ꓤ ꓐꓰ ꓐꓳ ꓶ ꓮꓽ ꓙꓵ ꓬꓲ ꓠꓯꓸꓼ ꓗꓪ ꓖꓶ ꓗꓷ ꓢꓲ ꓬꓲ ꓕꓲ ꓤꓶꓻ ꓗꓪ ꓐꓳˍ ꓟ ꓠꓬ ꓧꓶꓸ ꓕꓯ ꓗꓳꓸ ꓡ ꓟꓲ ꓟꓽ ꓙꓳ꓾ ꓕꓱ ꓡꓱ ꓖꓳ ꓑꓳꓸˍ ꓟꓲ ꓠꓴ ꓮ ꓡꓲ ꓔꓳꓸ ꓫꓵꓽ ꓟꓽ ꓙꓳ ꓣꓳ ꓟ ꓐꓰ ꓠꓲ ꓐꓯ ꓠ ꓗꓪ ꓛꓲ ꓪꓴ-ꓢ ꓡꓰ ꓬꓲ ꓔꓯ ꓶꓼ ꓤ ꓫꓱꓹ ꓤ ꓡꓴꓽ ꓖꓶ ꓗꓷ ꓓꓴ ꓟ ꓥ ꓡꓳ꓿ ꓖꓳ ꓟ ꓡꓰ ꓐꓰ ꓕꓲ ꓡꓰ ꓝꓮꓲ ꓕꓲ ꓘꓶꓽ ꓗꓪ ꓡꓳꓸ ꓠꓬꓹ ꓕꓯ ꓬꓳ-ꓐꓰ ꓟꓸ ꓟꓲ ꓕꓱ ꓟ ꓔꓯ ꓓꓵꓽ ꓙ ꓟꓶ꓿ ꓬꓳ-ꓐꓰ 42 ꓕꓱ 12 ꓝꓲꓸ ꓗꓪ ꓐꓰ 17 ꓝꓲꓸ ꓗꓪ ꓡꓳꓸ ꓠꓬꓹ ꓕꓯ ꓬꓳ-ꓐꓰ ꓬꓲ ꓤꓶꓻ ꓦꓬꓼ ꓠꓬꓲ ꓔꓯ ꓪꓴ-ꓢ ꓡꓰ ꓫꓵꓻ ꓚꓵˍ ꓟ ꓡꓰ ꓐꓰ ꓚꓵ ꓗꓷ ꓟ ꓦꓬꓼ ꓠꓬꓲ ꓗꓳꓸ ꓡ ꓟꓶˍ ꓕꓯ ꓬꓲ ꓧꓶꓸ ꓕꓯ ꓙꓳˍ ꓟ ꓕꓯꓽ ꓢꓲ ꓬꓲ ꓧꓳꓽ ꓧꓪ ꓡꓰ ꓬꓲ ꓔꓯ ꓶꓼ ꓤ ꓫꓱꓹ ꓤ ꓙꓳ ꓡ ꓝꓲꓳ ꓕꓱ ꓡꓱ ꓐꓯˍ꓿ ꓮ ꓣꓳ ꓡꓲ ꓔꓴˍ ꓐꓰ ꓡꓳꓽ ꓕꓳ ꓞꓳ ꓔꓴˍ ꓐꓰ ꓮꓸ ꓠꓬꓲꓽ ꓠꓬꓲꓽ ꓔꓴˍ ꓐꓰ ꓞꓳ ꓡ ꓟꓳꓽ ꓕꓲ ꓔꓴ ꓮ ꓐꓲ ꓮꓸ ꓟꓲꓽ ꓮ ꓐꓲ ꓤ ꓫꓵꓽ ꓫꓵˍ ꓐꓰ ꓮꓸ ꓟꓲꓽ ꓢ ꓫꓵ ꓞꓲ ꓫꓵ ꓬꓲ ꓔꓯ ꓶꓼ ꓤ ꓫꓱꓹ ꓤ ꓖꓶ ꓗꓷꓳ ꓐꓯ꓿ ꓖꓳ ꓕꓯ ꓟ ꓦꓬꓼ ꓠꓬꓲ ꓗꓪ ꓠꓬ ꓬꓳ-ꓐꓰ ꓤ ꓠꓱ ꓐꓴˍ ꓡꓰ ꓐꓰ ꓐꓲ ꓢꓴ ꓕꓲ ꓣꓳ ꓡꓰ ꓟꓽ ꓙꓳˍ ꓐꓯ ꓠꓲ ꓠꓴ ꓟ ꓫꓬꓹ ꓧꓪ ꓐꓴ꓿ ꓖꓳ ꓟ ꓡꓰ ꓐꓰ ꓬꓳ-ꓐꓰ ꓤꓶꓻ ꓦꓬꓼ ꓠꓬꓲ ꓕꓱ ꓟ ꓘꓴꓽ ꓠꓯꓸꓼ ꓗꓪ ꓙꓵꓻ ꓟꓽ ꓙꓵꓻ ꓟ ꓮꓽ ꓙꓵ ꓤꓹ ꓠꓬꓲ ꓓꓴ ꓮꓽ ꓙꓵ ꓔꓯ ꓬꓲ ꓧꓪꓸ ꓡꓰ ꓟ ꓑꓶꓸ ꓓꓴ ꓠꓲ ꓬꓲ ꓤꓶꓻ ꓦꓬꓼ ꓠꓬꓲ ꓗꓪ ꓢꓸ ꓗꓷ ꓟ ꓮꓽ ꓙꓵ ꓔꓯ ꓗꓳꓸ ꓙꓰ ꓕꓯ ꓗꓸ ꓠꓯꓸ ꓕꓽ ꓠꓽ ꓮꓽ ꓘꓶꓸ ꓐꓰ ꓠꓬꓹ ꓙꓵꓽˍ ꓟ ꓶꓼ ꓞꓳ ꓫꓱꓹ ꓞꓳ ꓟ ꓦꓬꓼ ꓠꓬꓲ ꓔꓯ ꓝꓮꓲ ꓪ ꓡꓰ ꓝꓲ ꓓꓴ ꓟ ꓥ ꓪ꓿ ꓖꓳ ꓟ ꓡꓰ ꓐꓰ ꓕꓲ ꓡꓰ ꓠꓲꓹ ꓠꓴ ꓟ ꓫꓵꓽ ꓧꓪ ꓐꓴ ꓠꓯꓸ ꓟꓯꓸ ꓣꓳ ꓐꓴ ꓤꓶꓻ ꓦꓬꓼ ꓠꓬꓲ ꓕꓱ ꓟ ꓘꓴꓽ ꓠꓯꓸꓼ ꓗꓪ ꓣꓳ ꓐꓰ ꓡꓰ ꓐꓰ ꓗꓷ ꓡ ꓥꓳ ꓐꓯˍ ꓕꓯ ꓠꓴ ꓬꓲꓻ ꓧꓳꓽ ꓧꓪꓽ ꓪꓴ-ꓢ ꓘꓴꓽ ꓠꓯꓸꓼ ꓗꓪ ꓮ ꓡꓲ ꓗꓷ ꓡꓰˍ ꓥꓳ ꓪ꓿ ꓓꓵꓽ ꓙ ꓠꓬꓲ ꓠꓲꓹ ꓠꓴ ꓟ ꓫꓵꓽ ꓧꓪ ꓐꓴ ꓡꓰ ꓥꓪ ꓕꓲ ꓫꓵꓽ ꓥꓳ ꓐꓯ ꓐꓳ ꓕꓯ ꓟꓶ ꓥ꓿ ꓠꓻ ꓓꓴ ꓕꓲ ꓫꓵꓽ ꓔꓳꓹ ꓜꓳꓽ ꓡ ꓕꓯ ꓮꓸ ꓫꓵ ꓑꓶꓸ ꓓꓴ ꓥꓪ ꓔꓯ ꓡꓰ ꓠ ꓝꓸ ꓡꓳ ꓐꓯ ꓠꓲꓹ ꓟ ꓥ꓿ ꓮꓽ ꓟꓬꓹ ꓧꓪꓹ ꓗꓪ ꓪꓴꓽ ꓠꓴꓽ ꓓꓴ ꓜꓳꓽ ꓡ ꓥꓳ꓿ ꓖꓳ ꓡꓱ ꓥ ꓟꓲ ꓬꓲ ꓘꓴꓽ ꓠꓯꓸꓼ ꓗꓪ ꓕꓱ ꓡꓱ ꓡꓳ ꓫꓵꓽ ꓟꓽ ꓙꓳˍ ꓟ꓿ ꓖꓳ ꓟ ꓑꓶꓸ ꓓꓴ ꓠꓲ ꓧꓶꓸ ꓕꓯ ꓙꓳˍ ꓟ ꓕꓯꓽ ꓢꓲ ꓗꓪ ꓬꓲ ꓔꓯ ꓡꓴꓽ ꓢꓲ ꓖꓶ ꓗꓷ ꓓꓴ ꓟ ꓥꓳ꓿ ꓖꓳ ꓟ ꓡꓰ ꓐꓰ ꓬꓳ-ꓢꓷ ꓤꓶꓻ ꓦꓬꓼ ꓠꓬꓲ ꓔꓯ ꓖꓶ ꓥ ꓡꓯꓼ ꓫꓵ ꓓꓵꓽ ꓙꓽ ꓠꓬꓲ ꓔꓬ ꓠꓲ ꓠꓴ ꓟ ꓫꓬꓹ ꓧꓪ ꓐꓴ꓿ ꓬꓲ ꓚꓰ ꓬꓲ ꓪꓴꓸ ꓕꓳ 41 ꓕꓱ 50 ꓝꓲˍ ꓐꓰ 52 ꓝꓲ ꓗꓪ ꓡꓳꓸ ꓠꓬꓲ ꓕꓯ ꓬꓳ-ꓢꓷ ꓕꓲ ꓕꓲ ꓣꓳ ꓟ ꓬꓲ ꓠꓲꓹ ꓟ ꓐꓰ ꓬꓲ ꓫꓱꓹ ꓠꓬ ꓕꓲ ꓤꓶꓻ ꓡꓱꓸꓼ ꓗꓪ ꓠ ꓡꓳꓹ ꓒꓵꓽ ꓞꓳ ꓗꓪ ꓟ ꓤ ꓠꓱ ꓥ ꓡꓳ ꓕꓱ ꓡꓱ ꓐꓯˍ꓿ ꓖꓳ ꓟ ꓑꓶꓸ ꓓꓴ ꓠꓲ ꓥ ꓬꓲ-ꓙꓲ ꓟꓵꓽ ꓗꓪ ꓪꓴꓽ ꓙꓽ ꓗꓷ ꓟ ꓦꓬꓼ ꓠꓬꓲ ꓗꓪ ꓛꓲ ꓡ ꓟꓲ ꓬꓲ ꓠꓲꓹ ꓟ ꓘꓴꓽ ꓠꓯꓸꓼ ꓗꓪ ꓠꓲꓹ ꓫꓸ ꓟꓬ ꓫꓸ ꓓꓴ ꓮ ꓟꓬ ꓘꓶꓻ ꓛꓲ ꓔꓳꓹ ꓜꓳꓽ ꓗꓷˍ ꓟꓲ ꓬꓰ-ꓧꓳ-ꓧꓪ ꓪꓴ-ꓢ ꓠꓯꓸꓼ ꓗꓪ ꓬꓲ ꓬꓰ-ꓧꓳ-ꓧꓪ ꓪꓴ-ꓢ ꓔꓯ ꓙꓳ ꓒꓵꓽˍ ꓟ ꓘꓴꓽ ꓠꓯꓸꓼ ꓗꓪ ꓮꓸ ꓔꓲꓸ ꓤ ꓟꓲ ꓟꓽ ꓞꓰꓻ ꓬꓰ꓿ ꓖꓳ ꓕꓯ ꓠꓽ ꓠꓲ ꓟꓽ ꓥ ꓦꓲ ꓟꓶ ꓘꓳ ꓟꓽ ꓛꓲ ꓡ ꓧꓶꓸ ꓕꓯˍ ꓡꓰ ꓮ ꓡꓲ ꓐꓯˍ ꓳ ꓠꓷ ꓡꓳ ꓒꓱ ꓗꓪ ꓔꓲ ꓒ ꓣꓱꓽ ꓢꓴ ꓒꓳ-ꓕꓲ-ꓩꓲ-ꓣ ꓬꓲ ꓮꓸ ꓟꓲꓽ ꓬꓹ-ꓢꓲ-ꓠ ꓡꓰ ꓬꓳ-ꓢꓷ ꓐꓱ ꓶ ꓤ ꓠꓬꓲꓽ ꓫꓵꓸ ꓦꓵ ꓖꓶ ꓗꓷꓳ ꓕꓱ ꓡꓱ ꓐꓯˍ꓿ ꓖꓳ ꓕꓯ ꓬꓳ-ꓢꓷ ꓬꓲ ꓦꓬꓼ ꓤꓶꓻ ꓦꓬꓼ ꓠꓬꓲ ꓘꓴꓽ ꓠꓯꓸꓼ ꓗꓪ ꓠꓲꓹ ꓫꓸ ꓟꓬ ꓫꓸ ꓟ ꓮꓽ ꓟꓬꓹ ꓔꓳꓹ ꓜꓳꓽ ꓗꓷˍ ꓟꓲ ꓬꓰ-ꓧꓳ-ꓧꓪ ꓡꓰ ꓬꓲ ꓔꓯ ꓠꓲꓹ ꓗꓴ ꓟꓬ ꓗꓴ ꓖꓶ ꓠꓹ ꓟ ꓐꓱ ꓶ ꓤ ꓠꓬꓲꓽ ꓫꓵꓸ ꓖꓶ ꓗꓷ ꓓꓴ ꓟ ꓥ ꓪ꓿ ꓬꓲ ꓪꓴꓸ ꓕꓲ ꓣꓳ ꓠꓬ ꓥꓪ ꓫꓸ ꓙꓵˍ ꓟ ꓮꓽ ꓙꓵ ꓗꓪ ꓥꓪ ꓐꓹ ꓐ ꓦꓲ ꓮꓽ ꓙꓵ ꓔꓯ ꓟꓲ ꓡꓰ ꓝꓲꓳ ꓐꓯ ꓢꓲ ꓠꓲ ꓬꓲ ꓤ ꓪꓴꓽ ꓔꓯ ꓟꓸ ꓠ ꓢꓲ ꓐꓰ ꓟꓵ ꓖꓶˍ ꓡꓳ꓿ ꓖꓳ ꓟ ꓠꓬ ꓬꓲ ꓢꓸ ꓟ ꓦꓬꓼ ꓠꓬꓲ ꓗꓪ ꓜꓲꓽ ꓡꓳꓹ ꓬꓰˍ ꓟ ꓗꓪ ꓐꓰ ꓪꓴ-ꓢ ꓡꓰ ꓡꓴꓽ ꓖꓶ ꓡ ꓟ ꓤ ꓠꓱ ꓥ ꓡꓳ ꓐꓰ ꓬꓲ ꓕꓱ ꓡꓱ ꓐꓱ ꓫꓵꓽ ꓥ꓿ ꓖꓳ ꓟ ꓡꓰ ꓐꓰ ꓝꓮꓲ ꓢꓲ ꓬꓲ ꓤ ꓡꓰ ꓔꓯ ꓠꓽ ꓠꓬ ꓮ ꓡꓲ ꓐꓰ ꓟꓵ ꓖꓶˍ ꓡꓳ ꓐꓯ ꓕꓯ ꓥꓪ ꓫꓸ ꓙꓵˍ ꓟ ꓟꓵꓽ ꓗꓪ ꓪꓴ-ꓢ ꓡꓰ ꓥꓪ ꓔꓯ ꓤ ꓠꓱ ꓖꓶ ꓡꓳ ꓐꓰ ꓐꓯ ꓢꓲ ꓠꓲ ꓬꓲ ꓤ ꓡꓰ ꓔꓯ ꓠꓽ ꓬꓲ ꓒ ꓡꓲ ꓐꓰ ꓟꓵ ꓖꓶ ꓗꓷ ꓓꓴ ꓟ ꓥ ꓪ꓿ ꓬꓳ-ꓢꓷ ꓬꓲ ꓤꓶꓻ ꓦꓬꓼ ꓠꓬꓲ ꓘꓴꓽ ꓠꓯꓸꓼ ꓗꓪ ꓬꓰ-ꓧꓳ-ꓧꓪ ꓪꓴ-ꓢ ꓔꓯ ꓙꓳ ꓒꓵꓽ ꓢꓲ ꓬꓲ ꓤꓶꓻ ꓦꓬꓼ ꓠꓬꓲ ꓗꓳꓸ ꓡ ꓟ ꓑꓶꓸ ꓓꓴ ꓠꓬꓲ ꓬꓲ ꓔꓯ ꓬꓲ-ꓙꓲ ꓕꓲ ꓟꓵꓽ ꓡꓱꓸꓼ ꓗꓪ ꓤ ꓫꓬ ꓢꓲꓽ ꓒ ꓬꓲ ꓝꓸ ꓟ ꓕꓯꓽ ꓢ ꓬꓲ ꓔꓯ ꓪꓴ-ꓢ ꓡꓰ ꓐꓳ ꓶ ꓐꓯ ꓖꓴ ꓟꓽ ꓓ ꓟ ꓖꓶˍ ꓟ ꓕꓱ ꓟ ꓠꓬ ꓤ ꓠꓬꓲꓽ ꓫꓵꓸ ꓕꓲ ꓠꓬꓲꓽ ꓫꓵꓸ ꓟ ꓡꓯꓼ ꓫꓵ ꓬꓲ ꓔꓯ ꓖꓶ ꓗꓷꓳ ꓐꓯˍ ꓟ ꓡꓰ ꓐꓰ ꓠꓲꓹ ꓠꓴ ꓟ ꓫꓵꓽ ꓤ ꓧꓪ ꓤ ꓐꓴ ꓠꓲꓹ ꓟꓲ ꓣꓳ ꓐꓴ ꓢꓯꓸ ꓔꓯ ꓟ ꓤꓶꓻ ꓦꓬꓼ ꓠꓬꓲ ꓕꓱ ꓟ ꓠꓬ ꓔꓬ ꓢꓸ ꓟ ꓦꓬꓼ ꓠꓬꓲ ꓥ ꓡꓳ꓿ ꓗꓹ ꓛꓲˍ ꓟ ꓦꓬꓼ ꓠꓬꓲ ꓮꓽ ꓘꓶꓸ ꓟꓽ ꓙꓳˍ ꓠꓲ ꓠꓴ ꓟ ꓫꓬꓹ ꓧꓪ ꓐꓴ꓿ ꓮꓽ ꓢꓳ ꓑ ꓮꓳ ꓟ ꓡꓰ ꓐꓯˍ ꓬꓲ ꓠꓲ ꓟꓶ ꓥ꓾ ꓥꓪ ꓕꓲ ꓤꓶꓻ ꓡꓱꓸꓼ ꓗꓪ ꓔꓬ ꓢ ꓟ ꓦꓬꓼ ꓠꓬꓲ ꓠꓬ ꓟꓽ ꓙꓳ ꓠꓬꓲ꓿ ꓮꓸ ꓫꓵ ꓪꓴꓸ ꓠꓬ ꓐꓯ ꓕꓽ ꓠꓽ ꓠꓲ ꓫꓸ ꓙꓵˍ ꓟ ꓐꓰ ꓟꓬ ꓐꓲ ꓓꓳˍ ꓟ ꓐꓰ ꓘꓶꓻ ꓡꓶꓽˍ ꓟ ꓮꓽ ꓟꓬꓹ ꓖꓳ ꓡꓱ ꓐꓰ ꓔꓳꓹ ꓜꓳꓽˍ ꓟ ꓦꓬꓼ ꓠꓬꓲ ꓗꓳꓸ ꓗꓷ ꓡ ꓗꓷˍ ꓟꓲ ꓪꓴ-ꓢ ꓔꓯ ꓡꓰ ꓟꓽ ꓡꓳꓸ ꓗꓷ ꓗꓷ ꓟꓽ ꓡꓱꓸ ꓗꓷ ꓗꓷ ꓣꓴ ꓕꓶꓻ ꓦ ꓕꓽ ꓠꓽ ꓠꓲ ꓬꓲꓻ ꓙꓬ ꓖꓶ ꓧꓪꓽ ꓞꓷꓹ ꓑꓶꓸ ꓡ ꓚꓰꓼ ꓐꓷ꓿ ꓘꓶꓽ ꓢ ꓤ ꓥ ꓟꓲ ꓕꓲ ꓘꓳꓼ ꓡꓱꓸꓼ ꓗꓪ ꓜꓽ ꓐꓳ ꓓꓳ ꓐꓳ ꓠꓹ ꓟ ꓐꓱ ꓪꓴ-ꓢ ꓡꓰ ꓖꓶ ꓡꓳ ꓫꓬ ꓐꓷ꓿ ꓡꓳꓹ ꓬꓰˍ ꓟ ꓦꓬꓼ ꓠꓬꓲ ꓗꓪ ꓛꓲ ꓡ ꓕꓽ ꓠꓽ ꓠꓲ ꓥꓪ ꓤ ꓥꓪ ꓠꓱ ꓡꓰ ꓥꓪ ꓔꓯ ꓦꓵ ꓚꓱꓹ ꓖꓶ ꓡ ꓟ ꓤꓶꓻ ꓦꓬꓼ ꓠꓬꓲ ꓔꓯ ꓥꓪ ꓘꓳ ꓣꓴ ꓟꓶˍ ꓥ ꓠꓲ ꓠꓴ ꓟ ꓫꓬꓹ ꓧꓪ ꓐꓴ ꓕꓱ ꓡꓱ ꓐꓯˍ꓿ ꓖꓳ ꓟ ꓡꓰ ꓐꓰ ꓕꓲ ꓡꓬ ꓠꓲꓸ ꓟꓲ ꓣꓳ ꓐꓴ ꓤꓶꓻ ꓦꓬꓼ ꓠꓬꓲ ꓗꓪ ꓥ ꓟꓲ ꓠꓲꓹ ꓟ ꓟꓽ ꓙ ꓡꓰ ꓡꓰ ꓮ ꓟꓬ ꓗꓪ ꓛꓲ ꓣꓳ ꓤꓶꓻ ꓦꓬꓼ ꓠꓬꓲ ꓠꓯꓸꓼ ꓗꓪ ꓘꓪꓽˍ ꓟ ꓔꓳꓹ ꓜꓳꓽˍ ꓟꓲ ꓬꓲ ꓧꓳꓽ ꓧꓪꓽ ꓪꓴ-ꓢ ꓔꓯ ꓙꓳ ꓒꓵꓽˍ ꓟ ꓠꓯꓸꓼ ꓗꓪ ꓪꓴꓽ ꓡ ꓝꓲ ꓡꓯ꓿ ꓖꓳ ꓕꓯ ꓠꓽ ꓠꓲ ꓣꓳ ꓐꓴ ꓔꓯ ꓦ ꓠꓯꓸꓼ ꓗꓪ ꓪꓴ-ꓢ ꓐꓰ ꓔꓲ ꓪꓴꓸ ꓙꓰ ꓐ ꓡ ꓠꓹ ꓟ ꓜꓽ ꓗꓴꓸ ꓠꓲꓹ ꓢꓷꓸ ꓠꓲ ꓣꓳ ꓐꓴ ꓔꓯ ꓡꓴ ꓖꓶ ꓡ ꓥꓳ ꓐꓰ ꓕꓱ ꓡꓰ ꓐꓯ ꓠꓲꓹ ꓫꓵˍ ꓓꓴ ꓟ ꓥ ꓪ꓿ ꓟ-ꓕꓲ 15 ꓕꓱ 37 ꓝꓲˍ ꓐꓰ 38 ꓝꓲ ꓗꓪ ꓡꓳꓸ ꓠꓬꓲˍ ꓕꓯ ꓖꓳ ꓗꓪ ꓠꓽ ꓠꓲ ꓮꓸ ꓫꓵ ꓕꓲ ꓫꓵꓽ ꓡꓳꓸ ꓟꓳˍ ꓥ ꓐꓯ ꓕꓽ ꓢꓲ ꓒꓽ ꓬꓰ-ꓢꓴ ꓶꓼ ꓓꓳ ꓫꓱꓹ ꓓꓳ ꓚ ꓟꓸ ꓖꓶˍ ꓟ ꓘꓴ ꓠꓯꓸꓼ ꓗꓪ ꓑ ꓑ ꓫꓵꓽ ꓑꓬ ꓐꓰ ꓥꓪꓸ ꓠꓬꓲꓽ ꓢ ꓟ ꓙꓳˍ ꓟ ꓔꓯ ꓡꓳꓸ ꓟꓳˍ ꓥ꓿ ꓮ ꓡꓲ ꓐꓯ ꓠꓴ ꓪꓽ ꓑ ꓑ ꓮ ꓟꓬ ꓑꓬ ꓙꓳˍ ꓡꓳ꓿ ꓕꓲ ꓕꓲ ꓑ ꓟ ꓠꓽ ꓠꓲ ꓟꓶꓽ ꓘꓶꓽ ꓟꓲ ꓡ ꓟ ꓑꓶꓸ ꓓꓴ ꓦꓰꓽ ꓟꓶꓽ ꓦꓰꓽ ꓙ ꓔꓬ ꓕꓲ ꓔꓬ ꓟꓽ ꓥꓳ ꓠꓲ ꓮ ꓡꓲ ꓥ ꓐꓯ ꓢꓲ ꓠꓲ ꓖꓳ ꓡꓱ ꓐꓰ ꓠ ꓠꓬꓲ ꓧꓪꓽ ꓓꓴ ꓟ ꓘꓴ ꓠꓯꓸꓼ ꓗꓪ ꓑ ꓑ ꓫꓵꓽ ꓑꓬ ꓐꓰ ꓥꓪꓸ ꓠꓬꓲꓽ ꓢ ꓟ ꓠꓽ ꓙꓳˍ ꓥ ꓕꓱ ꓡꓱ ꓐꓯ꓿ ꓖꓳ ꓕꓯ ꓠꓽ ꓠꓲ ꓥꓳ ꓓꓯꓹ ꓡꓯ ꓥ ꓒ ꓕꓲ ꓗꓪ ꓬꓲ ꓢꓲ ꓒꓽ ꓬꓰ-ꓢꓴ ꓙꓲ-ꓢꓴ ꓡꓰ ꓪꓴ-ꓢ ꓟꓲꓽ ꓙꓬ ꓗꓪ ꓫꓸ ꓟꓳ ꓐꓰ ꓐꓯ ꓢꓲ ꓠꓲ ꓪꓴ-ꓢ ꓔꓯ ꓫꓸ ꓟꓳ ꓔꓲ ꓖꓶ ꓗꓷ ꓗꓸ ꓠꓯꓸ ꓠꓬ ꓖꓳ ꓗꓪ ꓔꓬ ꓢꓴ ꓮꓽ ꓙꓵ ꓔꓯ ꓑꓶ ꓖꓶ ꓜꓽˍ ꓟ ꓞꓳ ꓑꓸ ꓤ ꓡꓰ ꓮꓽ ꓡ 5000 ꓣꓳ ꓞꓲ ꓙꓳˍ ꓡꓳ ꓕꓱ ꓡꓱ ꓐꓯˍ꓿ ꓖꓳ ꓟ ꓑꓶꓸ ꓓꓴ ꓠꓲ 5000 ꓣꓳ ꓐꓰ 4000 ꓣꓳ ꓔꓯ ꓖꓶ ꓜꓽˍ ꓟ ꓘꓴ ꓠꓯꓸꓼ ꓗꓪ ꓖꓳ ꓡꓱ ꓥꓳ ꓠꓲꓽ ꓠꓴ ꓟ ꓫꓬꓹ ꓧꓪ ꓐꓴ꓿ ꓖꓳ ꓟ ꓑꓶꓸ ꓓꓴ ꓠꓲ ꓜꓽ ꓜꓰꓻ ꓡꓰ ꓓꓴ ꓘꓴ ꓠꓹ ꓡꓰ ꓠꓲ ꓬꓲ ꓐꓶꓹ ꓟꓬꓽ ꓡ ꓢꓲ ꓠꓲ ꓖꓳ ꓫꓬ ꓟꓶ ꓫꓵꓽ ꓫꓵꓽ ꓠꓴ ꓘꓴꓽ ꓤ ꓙꓳˍ ꓥ꓿ ꓮ ꓡ ꓓꓵꓽ ꓙ ꓠꓬꓲ ꓔ ꓠꓽ ꓠꓲ ꓞꓳ ꓑꓸ ꓤ ꓠꓽ ꓠꓲ 4000 ꓣꓳ ꓔꓯ ꓧꓶꓸ ꓕꓯ ꓖꓶ ꓜꓽ ꓐꓷˍ ꓠꓲ ꓠꓴ ꓟ ꓫꓬꓹ ꓧꓪ ꓐꓴ ꓡꓰ꓿ ꓖꓳ ꓟ ꓡꓰ ꓐꓰ ꓕꓲ ꓡꓬ ꓑ ꓑ ꓖꓳ ꓟ ꓠꓬ ꓠꓲꓸ ꓟꓲ ꓪꓴ-ꓢ ꓐꓯ ꓘꓶ ꓥ ꓡꓳ ꓕꓱ ꓡꓱ ꓐꓯ ꓠꓲ ꓠꓲ ꓠꓴ ꓟ ꓫꓬꓹ ꓧꓪ ꓐꓴ꓿ ꓠꓲꓸ ꓟꓲ ꓪꓴ-ꓢ ꓐꓯ ꓘꓶ ꓠ ꓡ ꓔꓬ ꓢꓴ ꓮꓽ ꓙꓵ ꓠꓬ ꓖꓳ ꓕꓲ ꓑ ꓗꓪ ꓖꓶ ꓜꓽˍ ꓟ ꓑ ꓑ ꓡꓰ ꓐꓰ ꓥ ꓡꓳ꓿ ꓑ ꓑ ꓔꓯ ꓘꓳ ꓣꓴˍ ꓟ ꓡꓰ ꓐꓰ ꓥꓳ ꓕꓱ ꓡꓱ ꓐꓯ ꓠꓲꓹ ꓫꓵˍ ꓥ꓿ ꓟ-ꓘꓳ 6 ꓕꓱ 38 ꓝꓲꓸ ꓗꓪ ꓠꓽ ꓠꓲ ꓑ ꓑ ꓥꓪꓽ ꓑꓬ ꓐꓰ ꓥꓪꓸ ꓠꓬꓲꓽ ꓟ ꓜꓽ ꓜꓰꓻ ꓡꓰˍ ꓟ 12 ꓠꓴ ꓘꓴꓽ ꓫꓸ ꓟꓶ ꓡꓰˍ ꓟ ꓔꓯ ꓐꓳ ꓔ ꓥ ꓠꓲ ꓠꓴ ꓟ ꓫꓬꓹ ꓧꓪ ꓐꓴ꓿ ꓪꓴ-ꓢ ꓟꓲꓽ ꓙꓬ ꓗꓪ ꓓꓰꓽ ꓗꓷ ꓢꓴ ꓥ ꓕ ꓑꓳꓸ ꓠꓽ ꓠꓲ ꓟꓽ ꓟꓬꓽ ꓡꓰˍ ꓟ ꓟꓽ ꓙꓳ꓾ ꓟꓸ ꓡꓴ ꓖꓶ ꓡ ꓚꓱꓹ ꓟꓽ ꓙꓳ꓿ ꓮ ꓕꓯ ꓥ ꓟꓲ ꓣꓱꓽ ꓖꓴ ꓟꓽ ꓓ ꓠ ꓞꓲ꓾ ꓜꓽ ꓖꓴ ꓟꓽ ꓓ ꓠ ꓞꓲ꓾ ꓜꓰꓻ ꓡꓰ ꓗꓪ ꓞꓲ ꓪꓴ-ꓢ ꓡꓰ ꓡꓴ ꓖꓶ ꓡ ꓟ ꓟꓸ ꓟꓲ ꓕꓱ ꓗꓪ ꓐꓳ ꓢꓲ ꓟꓸ ꓖꓶ ꓔ ꓓꓴ ꓟ ꓥ ꓪ꓿ ꓖꓳ ꓟ ꓡꓰ ꓐꓰ ꓕꓲ ꓡꓰ ꓠꓲꓹ ꓟꓲ ꓣꓳ ꓐꓴ ꓔꓯ ꓟꓸ ꓖꓶ ꓟ ꓘꓴ ꓠꓯꓸ ꓗꓪ ꓡꓰ ꓐꓯˍ ꓡꓳ꓿ ꓬꓳ-ꓦ 14 ꓕꓱ 1 ꓝꓲˍ ꓐꓰ 4 ꓝꓲ ꓗꓪ ꓠꓴ ꓪꓽ ꓠꓲꓹ ꓟ ꓕꓽ ꓤ ꓫꓸ ꓟ ꓥꓪ ꓔꓯ ꓙꓵꓻ ꓐꓹ ꓐ ꓔꓯ ꓟꓲ ꓙꓵꓻ ꓕꓲ ꓐꓯ ꓥꓪ ꓔꓬ ꓖꓴ ꓗꓪ ꓔꓬ ꓖꓴ ꓮꓽ ꓟꓬꓹ ꓙꓳˍ ꓡꓳ꓿ ꓔꓬ ꓖꓴ ꓫꓬꓹ ꓓꓳ ꓡꓰ ꓕꓽ ꓠꓽ ꓠꓲ ꓥꓪ ꓮ ꓡꓲ ꓗꓪ ꓔꓬ ꓠꓬ ꓠꓴ ꓪꓽ ꓔꓯ ꓖꓳ ꓗꓪ ꓧꓳꓽ ꓙꓰ ꓢꓲ ꓔꓬ ꓝꓲˍ ꓥꓳ ꓐꓯˍ ꓟ ꓜꓽ ꓟꓳ ꓘꓶꓽ ꓠꓲꓹ ꓟꓲ ꓣꓳ ꓐꓴ ꓔꓯ ꓖꓶ ꓔ ꓬꓰˍ ꓡꓳ꓿ ꓠꓲꓹ ꓠꓴ ꓟ ꓫꓬꓹ ꓧꓪ ꓐꓴ ꓪꓴ-ꓢ ꓐꓯ ꓘꓶ ꓕꓱ ꓟ ꓔꓯ ꓟꓽ ꓠꓽ ꓜꓽ ꓪ ꓡꓰ ꓝꓲ ꓬꓲ ꓧꓳꓽ ꓧꓪ ꓪꓴ-ꓢ ꓡꓰ ꓣꓳ ꓐꓴ ꓔꓯ ꓦ ꓗꓪ ꓟ ꓢꓷꓸ ꓠꓲꓹ ꓐꓰ ꓜꓽ ꓜꓲꓼ ꓠꓲꓹ ꓡꓴꓽ ꓖꓶ ꓡ ꓥꓳ꓿ ꓖꓳ ꓕꓯ ꓢꓲ ꓡꓰ ꓣꓳ ꓤꓶꓻ ꓦꓬꓼ ꓠꓬꓲ ꓠꓯꓸꓼ ꓗꓪ ꓙꓰ ꓐ ꓡ ꓥ꓿ ꓖꓳ ꓟ ꓡꓰ ꓐꓰ ꓖꓳ ꓟ ꓘꓴꓽ ꓠꓯꓸꓼ ꓗꓪ ꓣꓳ ꓐꓴ ꓟ ꓔꓯ ꓟꓸ ꓖꓶ ꓡ ꓓꓴ ꓟ ꓗꓪ ꓠꓴ ꓪꓽ ꓠꓲꓹ ꓟ ꓕꓽ ꓙꓬ ꓫꓸ ꓟꓽ ꓥ ꓐꓯ꓿ ꓥꓪ ꓔꓯ ꓙꓵꓻ ꓐꓹ ꓐ ꓔꓯ ꓙꓵꓻ ꓕꓱ ꓡꓱ ꓐꓯ ꓢꓲ ꓟꓸ ꓖꓶ ꓔ ꓓꓴ ꓟ ꓥ ꓪ꓿ ꓥꓪ ꓐꓹ ꓐ ꓦꓲ ꓗꓪ ꓠꓽ ꓠꓲ ꓔꓬ ꓖꓴ ꓮꓽ ꓟꓬꓹ ꓙꓳˍ ꓟ ꓕꓱ ꓡꓱ ꓐꓯ꓿ ꓠꓲꓸ ꓟꓲ ꓠꓲꓹ ꓠꓴ ꓟ ꓫꓬꓹ ꓧꓪ ꓐꓴ ꓣꓳ ꓐꓴ ꓟꓲ ꓠꓯ ꓕꓱ ꓟ ꓗꓪ ꓢꓯꓸ ꓔꓬ ꓕꓯ ꓔꓬ ꓖꓴ ꓠꓬꓲ ꓖꓴ ꓐꓯˍ ꓟ ꓠꓽ ꓠꓲ ꓪꓲ ꓤ ꓔꓬ ꓖꓴˍ ꓡꓰ ꓥ ꓡꓳ꓿ ꓠꓲꓹ ꓠꓴ ꓟ ꓫꓬꓹ ꓧꓪ ꓐꓴˍ ꓡꓰ ꓖꓳ ꓟ ꓑꓶꓸ ꓓꓴ ꓠꓲ ꓣꓳ ꓮ ꓡꓲ ꓗꓪ ꓓꓵꓽ ꓛꓲ ꓬꓰˍ ꓟꓲ ꓣꓳ ꓮ ꓡꓲ ꓕꓲ ꓗꓪ ꓗꓪ ꓔꓬ ꓠ ꓗꓷ ꓡꓰˍ ꓟꓲ ꓖꓳ ꓟ ꓠꓽ ꓠꓲ ꓠꓴ ꓦꓲ ꓥ꓾ ꓪꓲ ꓤ ꓦꓲ ꓥ ꓡꓳ꓿ ꓠꓲꓹ ꓠꓴ ꓟ ꓫꓬꓹ ꓧꓪ ꓐꓴ ꓣꓳ ꓙꓲ ꓠ ꓗꓹ ꓟ ꓦꓲ ꓖꓳ ꓟ ꓔꓯ ꓠꓽ ꓠꓲ ꓐꓹ ꓐ ꓡꓰ ꓣꓳ ꓐꓴ ꓐꓱ ꓶ ꓮꓽ ꓘꓶꓸ ꓙꓲˍ ꓟ ꓫꓬꓹ ꓖꓶ ꓔ ꓟ ꓟꓵꓽ ꓗꓪ ꓙꓰ ꓠꓹ ꓟ ꓐꓱ ꓶ ꓥ ꓟ ꓑꓶꓸ ꓓꓴ ꓠꓲꓹ ꓟ ꓕꓽ ꓙꓬ ꓡꓰ ꓝꓲ ꓐꓰ ꓡꓯꓼ ꓫꓵ ꓢꓯꓼ ꓖꓶ ꓠꓲꓹ ꓫꓵ ꓓꓴ ꓟ ꓕꓱ ꓡꓰ ꓥ ꓪ꓿ ꓖꓳ ꓟ ꓑꓶꓸ ꓓꓴ ꓠꓲ ꓠꓲꓹ ꓠꓴ ꓟ ꓫꓬꓹ ꓧꓪ ꓐꓴ ꓠꓲꓸ ꓟꓲ ꓣꓳ ꓤꓶꓻ ꓦꓬꓼ ꓠꓬꓲ ꓠꓯꓸꓼ ꓗꓪ ꓪꓴ-ꓢ ꓐꓯ ꓘꓶ ꓕꓱ ꓟ ꓔꓯ ꓕꓲ ꓠꓬꓲ ꓡꓰ ꓕꓲ ꓠꓬꓲ ꓓꓵꓽ ꓙꓽ ꓖꓪ ꓠꓬꓲ ꓔꓬ ꓕꓽ ꓠꓽ ꓠꓲ ꓮꓸ ꓔꓲꓸ ꓤ ꓥ ꓟꓲ ꓡꓯꓼ ꓫꓵ ꓡꓯꓼ ꓫꓵ ꓡꓯꓼ ꓫꓵ ꓵ ꓕꓽ ꓠꓽ ꓠꓲ ꓪꓴ-ꓢ ꓡꓰ ꓬꓲ ꓠꓯꓸꓼ ꓗꓪ ꓪꓴ-ꓢ ꓐꓰ ꓕꓲ ꓡꓰ ꓠꓹ ꓟ ꓐꓱ ꓶ ꓜꓽ ꓗꓴꓸ ꓠꓲꓹ ꓢꓷꓸ ꓠꓲꓹ ꓟꓬꓽ ꓠꓬꓲ ꓟꓬꓽ ꓠꓬꓲ ꓡꓴꓽ ꓖꓶ ꓡ ꓢꓲ ꓠꓲ ꓪꓴ-ꓢ ꓠꓯꓸꓼ ꓗꓪ ꓠꓲꓹ ꓒꓵꓽ ꓠꓲꓹ ꓡꓱ ꓗꓪ ꓟ ꓤ ꓠꓱ ꓒꓵꓽ ꓡ ꓓꓴ ꓟ ꓥ ꓪ꓿ ꓖꓳ ꓟ ꓡꓰ ꓐꓰ ꓕꓲ ꓡꓯ ꓬꓲ-ꓡꓲ-ꓫꓸ ꓦꓬꓼ ꓠꓬꓲ ꓘꓴ ꓠꓯꓸꓼ ꓗꓪ ꓮꓽ ꓟꓲ ꓕꓲ ꓠꓽ ꓗꓪ ꓟꓸ ꓒ ꓣ ꓠꓲꓽ ꓐꓯ ꓪ ꓡꓰ ꓟꓶ ꓥ꓿ ꓑ ꓑ ꓠꓬꓲꓽ ꓝꓲ ꓑꓬ ꓗꓪ ꓚꓳ ꓟꓬꓽ ꓡ ꓢꓲ ꓠꓲ ꓞꓳ ꓤ ꓮꓽ ꓟꓬꓹ ꓔꓯ ꓜꓽ ꓝꓲꓳ ꓐꓯˍ ꓟ ꓡꓰ ꓐꓰ ꓕꓲ ꓡꓰ ꓠꓲꓹ ꓠꓴ ꓟ ꓫꓬꓹ ꓧꓪ ꓪꓴꓸ ꓠꓬꓲꓸ ꓠꓬꓲ ꓟꓶꓽ ꓘꓶꓽ ꓗꓪ ꓪꓴ-ꓢ ꓐꓯ ꓘꓶ ꓮꓽ ꓟꓬꓹ ꓟꓽ ꓥ ꓐꓯˍ ꓟꓲ ꓪꓴ-ꓢ ꓢꓲꓽ ꓫꓬ ꓕꓳ ꓶ ꓝꓲ ꓛꓳ ꓟ ꓔꓯ ꓣꓳ ꓐꓴ ꓡꓯꓼ ꓫꓵ ꓵ ꓗꓷ ꓪ꓿ ꓬꓲ ꓗꓴꓷꓼ ꓐꓰ ꓬꓲ ꓙꓲ ꓫꓬ ꓟ ꓔꓯ ꓧꓶꓸ ꓕꓯ ꓪ꓿ ꓖꓳ ꓡꓱ ꓠꓬ ꓖꓴ ꓜꓴ ꓕꓲ ꓟꓬ ꓟ ꓠꓴ ꓪꓽ ꓔꓯ ꓡꓴ ꓖꓶ ꓡ ꓥꓳ ꓐꓯˍ ꓟ ꓡꓰ ꓐꓰ ꓕꓲ ꓡꓰ ꓮꓽ ꓢꓳꓸ ꓕꓯ ꓮꓳ ꓟ ꓬꓲ ꓤꓶꓻ ꓦꓬꓼ ꓠꓬꓲ ꓘꓴꓽ ꓠꓯꓸꓼ ꓗꓪ ꓬꓲ ꓡꓰ ꓪꓴ-ꓢ ꓔꓯ ꓮ ꓕꓯ ꓥ ꓟꓲ ꓪꓽ ꓪꓴꓽ ꓘꓳ ꓢꓲ ꓬꓲ ꓤꓶꓻ ꓦꓬꓼ ꓠꓬꓲ ꓗꓪ ꓫꓸ ꓓꓴ ꓔꓳꓹ ꓜꓳꓽ ꓡ ꓟꓲ ꓜꓲꓽ ꓡꓳꓹ ꓬꓰ ꓕꓯ ꓕꓲ ꓘꓳ ꓡꓱꓸꓼ ꓗꓪ ꓜꓽ ꓠꓹ ꓟ ꓐꓱ ꓶ ꓪꓴ-ꓢ ꓡꓰ ꓖꓶ ꓗꓷ ꓟ ꓡꓰ ꓐꓰ ꓢ ꓡꓶ ꓩ ꓗꓪ ꓟ ꓟꓵꓽ ꓛꓵꓽ ꓟ ꓔꓯ ꓥ ꓟꓲ ꓖꓳ ꓡꓱ ꓔꓲ ꓬꓰ ꓧꓳꓽ ꓧꓪꓽ ꓪꓴ-ꓢ ꓡꓰ ꓦꓵꓻ ꓙ ꓗꓷꓳ ꓐꓯ ꓓꓳ ꓟ ꓣꓳ ꓢꓷꓸ ꓓꓳ ꓟ ꓥ ꓪ꓿ ꓖꓳ ꓟ ꓑꓶꓸ ꓓꓴ ꓠꓲ ꓟꓵꓽ ꓛꓵꓽ ꓟ ꓔꓯ ꓖꓶ ꓦꓵꓻ ꓙ ꓗꓷ ꓪ꓿ ꓧꓶ ꓫꓵꓸ ꓘꓶꓸ ꓬꓯꓼ ꓤꓶꓻ ꓦꓬꓼ ꓠꓬꓲ ꓔꓯ ꓖꓶ ꓫꓵꓸ ꓖꓶ ꓢꓲ ꓠꓲ ꓬꓲ ꓤꓶꓻ ꓦꓬꓼ ꓠꓬꓲ ꓔꓯ ꓡꓴꓽ ꓖꓶ ꓗꓷ ꓟ ꓡꓰ ꓐꓰ ꓢꓳ-ꓡꓳ-ꓟꓳ ꓔꓯ ꓡꓴꓽ ꓖꓶ ꓗꓷ ꓟ ꓥ ꓟꓲ ꓣꓳ ꓐꓳ ꓢꓳ ꓗꓷ ꓪ꓿ ꓣꓳ ꓐꓰ ꓤꓶꓻ ꓦꓬꓼ ꓠꓬꓲ ꓐꓰ ꓝꓸ ꓢꓲ ꓠꓲ ꓣꓳ ꓢꓶꓽ ꓤꓶꓻ ꓦꓬꓼ ꓠꓬꓲ ꓕꓱ ꓟ ꓔꓯ ꓥ ꓟꓲ ꓣꓳ ꓐꓳ ꓢꓳ ꓗꓷ ꓓꓳ ꓟ ꓥ ꓪ꓿ ꓠꓬꓲꓸ ꓠꓬꓲ ꓟꓶꓽ ꓘꓶꓽ ꓗꓪ ꓪꓴ-ꓢ ꓐꓯ ꓘꓶ ꓑ ꓙꓽ ꓟꓶ ꓢꓴ ꓕꓱ ꓟ ꓮꓽ ꓙꓵ ꓠꓬ ꓣꓳ ꓤꓶꓻ ꓦꓬꓼ ꓠꓬꓲ ꓠꓯꓸꓼ ꓗꓪ ꓪꓴ-ꓢ ꓡꓰ ꓜꓽ ꓗꓴꓸ ꓠꓲ ꓢꓷꓸ ꓠꓲ ꓡꓴꓽ ꓖꓶ ꓡ ꓠꓹ ꓟ ꓐꓱ ꓶ ꓬꓲ ꓗꓴꓷꓼ ꓐꓰ ꓬꓲ ꓙꓲ ꓫꓬ ꓟ ꓔꓯ ꓧꓶꓸ ꓕꓯ ꓧꓪ ꓢꓲ ꓤꓶꓻ ꓦꓬꓼ ꓠꓬꓲ ꓗꓪ ꓙꓰ ꓡꓯ ꓐꓰ ꓢꓯꓼ ꓖꓶ ꓠꓲꓹ ꓫꓵˍ ꓟ ꓐꓯ ꓘꓶ ꓕꓱ ꓗꓪ ꓠꓽ ꓠꓲ ꓪꓽ ꓘꓴˍ ꓥꓳ꓿ ꓥꓪ ꓠꓴ ꓮꓽ ꓐꓽ ꓐꓹ ꓐ ꓪꓴ-ꓢ ꓠꓴ ꓣꓱꓽ ꓛꓰ ꓠꓽ ꓟ ꓑꓶꓸ ꓓꓴ ꓠꓴ ꓔꓯ ꓢꓸ ꓟꓳˍ ꓡꓳ꓿ ꓠꓬꓲꓸ ꓠꓬꓲ ꓢ ꓦꓬꓼ ꓟꓶꓽ ꓘꓶꓽ ꓕꓱ ꓟ ꓘꓴꓽ ꓠꓯꓸꓼ ꓗꓪ ꓓꓵꓽ ꓙ ꓠꓬꓲ ꓔ ꓦꓲ ꓦ ꓟ ꓗꓴꓸ ꓠꓬꓲ ꓛꓲ ꓡ ꓐꓷ ꓕꓱ ꓟ ꓠꓴ ꓣꓱꓽ ꓛꓰ ꓑꓶꓸ ꓓꓴ ꓥ ꓡꓳ꓿ ꓖꓳ ꓟ ꓡꓰ ꓐꓰ ꓕꓲ ꓡꓬ ꓠꓬꓲꓸ ꓠꓬꓲ ꓟꓶꓽ ꓘꓶꓽ ꓗꓪ ꓬꓰ ꓧꓳꓽ ꓧꓪꓽ ꓪꓴ-ꓢ ꓠꓱ ꓗꓪ ꓟ ꓡ ꓞꓳ ꓐꓴ ꓔꓯ ꓠꓴ ꓡꓰ ꓟꓬꓽ ꓡ ꓐꓷ ꓡ ꓠ ꓡꓴꓽ ꓖꓶ ꓗꓷ ꓟ ꓡꓰ ꓐꓰ ꓠꓲꓸ ꓟꓲ ꓥꓪ ꓠꓴꓽ ꓤꓶꓻ ꓦꓬꓼ ꓠꓬꓲ ꓘꓴꓽ ꓠꓯꓸꓼ ꓗꓪ ꓥ ꓟꓲ ꓠꓴ ꓔꓯ ꓔ ꓥ ꓟꓲ ꓡꓳꓸ ꓔ ꓢꓴ ꓥ ꓕ ꓑꓳꓸ ꓔꓯ ꓠꓽ ꓠꓲ ꓠꓴ ꓮꓸ ꓫꓵ ꓥ ꓟꓲ ꓟꓽ ꓡꓳꓼ ꓟꓽ ꓗꓷ ꓡꓰ ꓝꓲ ꓟ ꓔꓯ ꓥꓪ ꓠꓴꓽ ꓢꓳ ꓣꓴ ꓟꓶˍ ꓕꓯ ꓦ ꓗꓪ ꓟ ꓜꓽ ꓓꓴ ꓒꓬꓱꓼ ꓡ ꓝꓲ꓿ ꓕꓲ ꓣꓳ ꓡꓰ ꓕꓲ ꓣꓳ ꓠꓲꓹ ꓟ ꓠꓯꓸꓼ ꓗꓪ ꓠꓴ ꓢꓲꓽ ꓫꓬ ꓟ ꓦ ꓡꓰ ꓔꓳꓹ ꓠꓷꓼ ꓖꓶ ꓡꓯ꓾ ꓣꓱꓽ ꓬꓯꓼ ꓟ ꓝꓲꓸ ꓗꓪ ꓟꓲꓽ ꓟꓳꓸ ꓖꓶ ꓡꓯ꓾ ꓫꓸ ꓟꓳ ꓟꓽ ꓟꓲ ꓡꓰ ꓠꓹ ꓟ ꓔꓳꓹ ꓠꓷꓼ ꓖꓶ ꓡꓯ ꓐꓰ ꓶꓻ ꓓꓰ ꓪ ꓘꓴ ꓒꓵꓽˍ ꓟ ꓬꓰ-ꓢꓴ ꓙꓲ-ꓢꓴ ꓬꓲ ꓟꓬꓱ ꓗꓪ ꓚꓳ ꓐꓹ ꓐ ꓔꓯ ꓓꓰꓽˍ ꓥꓳ꓿ ꓕꓱ ꓡꓱ ꓒꓬꓱꓼ ꓡ ꓝꓲ꓿